ꓮꓽ ꓙꓵ ꓢꓴ ꓧꓪ ꓧꓪ꓿ ꓠꓲꓹ ꓟꓲ ꓣꓳ ꓮꓽ ꓙꓵ ꓢꓴ ꓥꓳ ꓡꓰ ꓪꓽ ꓘꓴ ꓗꓪ ꓙꓵ ꓛꓲ ꓡ ꓢꓴ ꓮꓽ ꓙꓵ ꓠꓯ 23 ꓣꓳ ꓙꓳ ꓐ꓿ ꓪꓴ-ꓢ ꓔꓯ ꓫꓸ ꓟꓳ ꓥ ꓬꓲ ꓪꓴ-ꓢ ꓐꓯ ꓘꓶ ꓟꓶ ꓢꓲ ꓮ ꓟ ꓡꓰ ꓟꓽ ꓞꓲ ꓪꓴ-ꓢ ꓔꓯ ꓫꓱꓸ ꓖꓶ ꓠꓹ ꓟ ꓣꓳ ꓠꓲꓹ ꓡꓱꓸ ꓡꓱˍ ꓡꓰ ꓪꓽ ꓘꓴ ꓦꓲ ꓗꓪ ꓕꓱ ꓡꓱ ꓐꓰ ꓡ ꓪ ꓠꓬꓲ ꓪꓴ-ꓢ ꓔꓯ ꓮꓽ ꓘꓶ ꓫꓸ ꓟꓳ ꓥ ꓡꓳ ꓥ꓿ ꓠꓲꓹ ꓟꓲ ꓣꓳ ꓟꓸ ꓟꓲ ꓗꓪ ꓟꓽ ꓓꓴꓽ ꓙꓰ ꓢꓲ ꓟꓲ ꓙꓬ ꓗꓪ ꓣꓳ ꓔꓯ ꓓꓴꓽ ꓙꓽ ꓠꓬꓲ ꓓꓴ ꓕꓲ ꓫꓵꓽ ꓠ ꓠꓬꓲ ꓠꓲꓹ ꓫꓸ ꓡꓳ ꓥ꓿ ꓪ เรารู้จักตัวเองมากแค่ไหน ꓣꓳ ꓚꓲ ꓛꓬ ꓖꓳ ꓓꓱ ꓔꓯ ꓟꓳꓸ ꓣꓳ ꓮ ꓠꓯ ꓗꓪ ꓛꓲ ꓢꓷꓸ ꓔ꓿ ꓣꓳ ꓚꓲ ꓛꓬ ꓖꓳ ꓓꓱ ꓔꓯ ꓟꓳꓸ ꓥꓳ ꓡꓰ ꓕꓲ ꓠꓯ ꓣꓳ ꓠꓸ ꓠꓽ ꓕꓱ ꓟ ꓮ ꓠꓯ ꓙꓳˍ ꓐꓷˍ ꓕꓱ ꓕꓲ ꓑꓹ ꓗꓪ ꓥ ꓠꓯ ꓣꓳ ꓚꓲ ꓛꓬ ꓥ ꓚꓲ ꓛꓬ ꓖꓳ ꓓꓱ ꓕꓱ ꓟ ꓮ ꓠꓯ ꓛꓲ ꓟꓴˍ ꓥ ꓠꓯ ꓥꓪ ꓚꓲ ꓛꓬ ꓕꓱ ꓕꓲ ꓙꓳ ꓟ ꓥꓳ ꓡꓰ ꓮ ꓡꓲ ꓫꓵꓽ ꓔꓯ ꓠꓴˍ ꓮ ꓡꓲ ꓫꓵꓽ ꓔꓯ ꓟꓽ ꓠꓴˍ ꓐꓯ ꓓꓽ ꓟ ꓣꓳ ꓚꓲ ꓛꓬ ꓖꓳ ꓓꓱ ꓔꓯ ꓟꓳꓸ ꓠꓬꓲ ꓕꓱ ꓡꓱ ꓐꓰ ꓢꓲ ꓔ ꓥꓳ ꓥ꓿ ꓝꓮꓲ ꓕꓱ ꓟ ꓡꓰ ꓟꓽ ꓞꓲ ꓢꓲ ꓠꓬꓲ ꓠꓯ ꓮꓽ ꓠꓬꓲ ꓕꓲ ꓘꓳ ꓕꓲ ꓢꓲ ꓣꓳ ꓠꓽ ꓠꓬꓲ ꓮ ꓟꓬ ꓞꓲ ꓟꓳꓽ ꓡ ꓪ꓿ ꓥ ꓥ ꓠꓯ ꓕꓱ ꓕꓲ ꓝꓲꓸ ꓗꓪ ꓠꓲꓹ ꓟꓲ ꓕꓱ ꓕꓲ ꓠꓬꓲ ꓗꓪ ꓥꓪ ꓚꓲ ꓛꓬ ꓕꓱ ꓕꓲ ꓣꓳ ꓗꓹ ꓛꓲ ꓔꓬ ꓡ ꓥ ꓠꓯ ꓠꓲꓹ ꓫꓸ ꓔꓬ ꓡ ꓥ ꓠꓯ ꓠꓲꓹ ꓦꓶ ꓔꓬ ꓡ ꓥ ꓠꓯ ꓠꓲꓹ ꓟ ꓟꓽ ꓢ ꓔꓬ ꓡ ꓥ ꓣꓳ ꓚꓲ ꓛꓬ ꓔꓯ ꓕꓱ ꓡꓱ ꓣꓳ ꓢꓶꓸ ꓔ ꓟ ꓥ ꓡꓳ꓿ ꓥ ꓖꓳ ꓡꓱ ꓐꓯ ꓥ ꓟꓲ ꓕꓱ ꓟ ꓢꓲ ꓟꓽ ꓞꓲ ꓥ ꓣꓳ ꓢꓷꓸ ꓙꓲꓽ ꓙꓳˍ ꓟ ꓠꓯ ꓥ ꓣꓳ ꓠꓯ ꓪꓴ-ꓢ ꓤ ꓠꓴ ꓥ ꓟ ꓔꓯ ꓟꓳꓸ ꓣꓳ ꓠꓯ ꓠꓲ ꓢꓷꓸ ꓙꓲꓽ ꓙꓳˍ ꓡꓳ꓿ ꓥ ꓪꓴ-ꓢ ꓤ ꓠꓴ ꓥ ꓟ ꓔꓯ ꓟꓳꓸ ꓣꓳ ꓠꓯ ꓝꓲꓸ ꓔ ꓠ ꓗꓹ ꓡꓳ꓿ ꓥ ꓝꓮꓲ ꓕꓱ ꓟ ꓡꓰ ꓟꓽ ꓞꓲ ꓥ ꓪꓴ-ꓢ ꓤ ꓠꓴ ꓬꓰ ꓠꓹ ꓟ ꓕꓱ ꓟ ꓪꓴ-ꓢ ꓔꓯ ꓐꓹ ꓐ ꓐꓰ ꓘꓴ ꓠꓹ ꓟ ꓕꓱ ꓟ ꓠꓯ ꓘꓴ ꓠꓲꓹ ꓫꓵ ꓢꓴ ꓥ ꓕ ꓑꓳꓸ ꓘꓴ ꓪ ꓓꓳꓹ ꓫꓵ ꓟꓽ ꓥ꓿ ꓥ ꓘꓴ ꓪ ꓓꓳꓹ ꓫꓵ ꓟꓽ ꓥ꓿ ꓪꓴ-ꓢ ꓔꓯ ꓐꓹ ꓐ ꓐꓰ ꓘꓴ ꓟꓶ ꓠꓹ ꓟ ꓔꓯ ꓟꓳꓸ ꓕꓱ ꓟ ꓥꓳ ꓡꓰ ꓟꓽ ꓢ ꓕꓱ ꓟ ꓟꓽ ꓢ ꓐꓯ ꓟ ꓔꓯ ꓟꓳꓸ 1 ꓣꓳ ꓦ ꓕꓳ 3 ꓕꓱ 1 ꓝꓲꓸ ꓗꓪ ꓐꓰ 10 ꓝꓲꓸ ꓗꓪ ꓟ ꓟꓸ ꓟꓲ ꓠꓲꓹ ꓟꓲ ꓘꓶ ꓕꓱ ꓟ ꓗꓪ ꓐꓰ ꓣꓳ ꓕꓲ ꓡꓰ ꓐꓰ ꓧꓪꓸ ꓛꓲ ꓓꓴ ꓥ ꓕꓲ ꓡꓰ ꓐꓰ ꓢꓳ ꓣꓴ ꓠꓲꓹ ꓫꓵˍ ꓟ ꓥ ꓡꓳ꓿ ꓥꓪ ꓚꓲ ꓛꓬ ꓗꓪ ꓐꓰ ꓵ ꓩꓴ ꓡ ꓥꓳ꓿ 1 ꓣꓳ ꓦ ꓕꓳ 3 ꓕꓱ 1 ꓝꓲꓸ ꓗꓪ ꓐꓰ 10 ꓝꓲꓸ ꓣꓳ ꓔꓯ ꓪꓴ-ꓢ ꓤ ꓠꓴ ꓘꓴ ꓟꓶ ꓡꓰ ꓠꓹ ꓟ ꓐꓹ ꓐ ꓡꓰ ꓣꓳ ꓔꓯ ꓮ ꓘꓶ ꓛꓲ ꓪꓴꓽˍ ꓟ ꓠꓴ ꓠꓲꓹ ꓡꓰ ꓠꓲꓹ ꓠꓴˍ ꓟ ꓔꓯ ꓓꓴꓽ ꓙꓽ ꓠꓬꓲ꓿ ꓣꓳ ꓠꓽ ꓚꓵ ꓚꓵ ꓬꓲ ꓤ ꓠꓴ ꓥ ꓡꓳ꓿ ꓟꓲ ꓠꓯ ꓠꓯ ꓪꓴ-ꓢ ꓔꓯ ꓟꓽ ꓢꓷꓸ ꓠꓬꓲ ꓥ ꓡꓳ꓿ ꓠꓲꓹ ꓠꓴ ꓢꓴ ꓐꓴ ꓮ ꓟꓶ ꓣꓳ ꓠꓯ ꓪꓴ-ꓢ ꓤ ꓠꓴ ꓐꓴ ꓥ ꓡꓳ꓿ ꓖꓳ ꓡꓱ ꓢꓲ ꓢ ꓖꓪ ꓣꓳ ꓮ ꓡꓲ ꓒꓬꓱꓼ ꓡ ꓠ ꓗꓹ ꓟ ꓟꓽ ꓟꓳꓸ ꓖꓶ ꓡ ꓢꓰꓽ꓿ ꓖꓳ ꓡꓱ ꓥ ꓟꓲ ꓬꓰ-ꓢꓴ ꓟꓳꓸ ꓖꓶ ꓡ ꓟ ꓟꓳꓸ ꓖꓶ ꓡ ꓕꓯ ꓣꓳ ꓠꓬ ꓬꓲ ꓒꓬꓱꓽ ꓶꓻ ꓡꓰˍ ꓥꓳ꓿ ꓮ ꓡꓲꓳ ꓐꓯ ꓠꓬ ꓬꓲ ꓮ ꓡꓲ ꓥ ꓟ ꓢꓲꓽ ꓢ ꓡꓰ ꓣꓳ ꓔꓯ ꓟꓳꓻ ꓪ ꓥꓳ꓿ ꓬꓲ ꓔꓯ ꓟꓳꓻ ꓪ ꓥꓳ꓿ ꓢꓲ ꓒꓽ ꓠꓯꓸꓼ ꓗꓪ ꓥꓳ ꓡꓳꓸ ꓓꓴ ꓕꓱ ꓟ ꓙꓳ ꓢꓴ ꓮꓽ ꓟ ꓥ ꓟꓲ ꓢꓲ ꓒꓽ ꓫꓵꓽ ꓫꓬ ꓟ ꓡꓰ ꓐꓰ ꓚꓲ ꓛꓬ ꓔꓯ ꓫꓵꓽ ꓫꓬ ꓡꓰ ꓝꓲˍ ꓡꓳ꓿ ꓝꓴꓲ ꓬꓰ ꓢꓴ ꓮꓽ ꓟ ꓥ ꓟꓲ ꓙꓵꓽ ꓗ ꓔꓯ ꓛꓬ ꓟ ꓥ ꓡꓳ꓿ ꓮ ꓡꓲꓳ ꓐꓯ ꓠꓬ ꓙꓵꓽ ꓗ ꓟꓽ ꓛꓳˍ ꓟ ꓠꓬ ꓝꓴꓲ ꓥ ꓡꓳ꓿ ꓖꓳ ꓡꓱ ꓥ ꓟꓲ ꓢꓲ ꓒꓽ ꓟꓳꓸ ꓖꓶ ꓡ ꓟ ꓠꓬ ꓝꓴꓲ ꓔꓯ ꓣꓴ ꓦ ꓗꓷ ꓠꓹ ꓟ ꓥ ꓡꓳ꓿ ꓬꓲ ꓠꓯꓸꓼ ꓗꓪ ꓠꓬ ꓝꓴꓲ ꓟꓽ ꓙꓳˍ ꓟ ꓠꓴ ꓪꓽ ꓢꓷꓸˍ ꓡꓳ꓿ ꓬꓲ ꓠꓯꓸꓼ ꓗꓪ ꓔꓬ ꓢꓴ ꓮꓽ ꓟ ꓥ ꓟꓲ ꓝꓴꓲ ꓟꓽ ꓬꓰ ꓔꓬ꓿ ꓝꓴꓲ ꓬꓰ ꓔꓬ ꓢꓴ ꓮꓽ ꓟ ꓥ ꓟꓲ ꓬꓲ ꓔꓯ ꓟꓽ ꓟꓳꓻ ꓠꓬꓲ꓾ ꓬꓲ ꓔꓯ ꓟꓽ ꓢꓷꓸ ꓠꓬꓲ꓿ ꓤ ꓠꓴ ꓐꓴ ꓮꓽ ꓟ ꓥ ꓟꓲ ꓠꓴ ꓪꓽ ꓔꓯ ꓕꓽ ꓧꓳꓽ ꓪꓴꓸ ꓙꓰ ꓝꓲ꓿ ꓫꓵꓽ ꓫꓬ ꓟ ꓬꓰ-ꓢꓴ ꓠꓯ ꓢꓲ ꓒꓽ ꓙꓵꓻ ꓫꓬ ꓟ ꓡꓰ ꓐꓰ ꓬꓲˍ ꓟꓲ ꓙꓵꓻ ꓫꓬ ꓡꓳ꓿ ꓝꓴꓲ ꓬꓰ ꓔꓬ ꓢꓴ ꓠꓯ ꓥꓶˍ ꓟ ꓖꓳ ꓕꓲ ꓣꓳ ꓔꓯ ꓟ ꓥ ꓡꓳ꓿ ꓮ ꓡꓲꓳ ꓐꓯ ꓠꓬ ꓥꓶˍ ꓟ ꓖꓳ ꓕꓲ ꓣꓳ ꓠꓽ ꓬꓲ ꓪꓴꓸ ꓕꓯ ꓡꓰ ꓝꓴꓲ ꓬꓰ ꓔꓬ ꓟ ꓥ ꓡꓳ꓿ ꓪꓴ-ꓢ ꓬꓲ ꓤ ꓮ ꓐꓲ ꓟꓳꓸ ꓖꓶ ꓡ ꓟ ꓬꓲ ꓑꓶꓸ ꓠꓬ ꓥꓶˍ ꓟ ꓖꓳ ꓕꓲ ꓣꓳ ꓬꓲ ꓟꓬꓱꓽ ꓔꓯ ꓟꓶꓽ ꓬꓰ ꓝꓲ ꓠꓹ ꓟ ꓥ ꓡꓳ꓿ ꓪꓴ-ꓢ ꓡꓰ ꓦꓵꓻ ꓔ ꓢꓴ ꓮꓽ ꓟ ꓟꓲ ꓝꓴꓲ ꓡꓯꓼ ꓫꓵ ꓟꓽ ꓬꓰ ꓔꓬ꓿ ꓮ ꓡꓲꓳ ꓐꓯ ꓠꓬ ꓬꓲ ꓠꓯꓸꓼ ꓗꓪ ꓪꓴ-ꓢ ꓢꓲ ꓠꓲꓹ ꓓꓯ ꓪꓴ-ꓢ ꓢꓲ ꓠꓲꓹ ꓓꓯꓹ ꓢꓲ ꓬꓲ ꓠꓽ ꓪꓴ-ꓢ ꓗꓪ ꓐꓰ ꓦꓵꓻ ꓔ ꓟ ꓥ ꓠꓬꓲ ꓝꓴꓲ ꓬꓰ ꓟꓽ ꓐ ꓡ꓿ ꓕꓱ ꓟ ꓗꓪ ꓐꓰ ꓪꓴ-ꓢ ꓤ ꓠꓱˍ ꓐꓰ ꓥꓶˍ ꓟ ꓖꓳ ꓕꓲ ꓣꓳ ꓬꓲ ꓤ ꓠꓱ ꓥ ꓟ ꓣꓳ ꓢꓷꓸ ꓐ ꓡ ꓡꓳ꓿ ꓙꓵꓻ ꓫꓬ ꓟ ꓟꓽ ꓬꓰ ꓢꓴˍ ꓐꓰ ꓬꓲ ꓬꓲꓼ ꓬꓲ ꓠꓬꓲ ꓔꓯ ꓟꓽ ꓠꓬꓲ ꓠꓴ ꓢꓴ ꓮꓽ ꓟ ꓥ ꓟꓲ ꓪꓴ-ꓢ ꓤ ꓠꓱ ꓟꓽ ꓥ꓿ ꓮ ꓟꓲ ꓥ ꓫꓸ ꓟꓳ ꓡꓳ ꓥ꓿ ꓟꓸ ꓟꓲ ꓝꓲꓸ ꓕꓱ ꓟ ꓗꓪ ꓐꓰ ꓕꓲ ꓝꓲꓸ ꓗꓪ ꓐꓰ ꓞꓲ ꓝꓲꓸ ꓟ ꓕꓱ ꓟ ꓘꓴ ꓠꓯꓸ ꓗꓪ ꓣꓳ ꓕꓱ ꓐꓰ ꓢꓳ ꓣꓴ ꓠꓲꓹ ꓫꓵˍ ꓟ ꓥ ꓡꓳ꓿ ꓮꓽ ꓢꓴ ꓕꓯ ꓥ ꓣꓳ ꓪꓴ-ꓢ ꓔꓯ ꓐꓹ ꓐ ꓮꓽ ꓐꓽ ꓐꓰ ꓮꓽ ꓔꓳ ꓔꓳ ꓥ ꓢ ꓢ ꓘꓴ ꓪ ꓓꓳ ꓫꓵꓽ ꓟꓽ ꓥ ꓐꓯ ꓓꓴ ꓟ ꓮꓸ ꓫꓵ ꓑꓶꓸ ꓓꓴ ꓥ ꓡ ꓐꓯ ꓕꓯ ꓠꓯ ꓕꓲ ꓝꓲꓸ ꓗꓪ ꓪꓴ-ꓢ ꓤ ꓠꓱ ꓘꓴ ꓟꓶ ꓡꓰ ꓠꓹ ꓟ ꓐꓹ ꓐ ꓡꓰ ꓣꓳ ꓔꓯ ꓮ ꓘꓶ ꓛꓲ ꓪꓴꓽˍ ꓟ ꓠꓴ ꓠꓲꓹ ꓡꓰ ꓠꓲꓹ ꓠꓴˍ ꓟ ꓔꓯ ꓓꓴꓽ ꓙꓽ ꓠꓬꓲ꓿ ꓣꓳ ꓠꓽ ꓚꓵ ꓚꓵ ꓬꓲ ꓤ ꓠꓴ ꓐꓴ ꓥ ꓡꓳ ꓥ꓿ ꓖꓳ ꓡꓱ ꓠꓬꓲ ꓥ ꓪꓴ-ꓢ ꓔꓯ ꓣꓳ ꓐꓹ ꓐ ꓐꓰ ꓤ ꓠꓴ ꓐꓹ ꓐ ꓐꓰ ꓘꓴ ꓠꓹ ꓟ ꓕꓱ ꓟ ꓘꓴ ꓪ ꓡꓰ ꓗꓪ ꓛꓲ ꓠꓽ ꓠꓲ ꓥꓳ ꓡꓰ ꓪꓴ-ꓢ ꓠꓽ ꓠꓲ ꓬꓲ ꓠꓽ ꓠꓲ ꓬꓲ ꓮꓽ ꓘꓶꓸ ꓠꓲꓹ ꓠꓴˍ ꓟ ꓥ ꓬꓲ ꓠꓴ ꓠꓲꓹ ꓓꓽ ꓟ ꓗꓪ ꓐꓰ ꓣꓳ ꓔꓯ ꓖꓶ ꓗꓷ ꓕꓯ ꓢꓲˍ ꓡꓰ ꓥ ꓣꓳ ꓥ ꓟꓲ ꓔꓯ ꓘꓴ ꓣꓴ ꓐꓹ ꓐ ꓐꓰ ꓘꓴ ꓠꓹ ꓟ ꓙꓵꓽ ꓪ ꓙꓳˍ ꓟ ꓥ ꓡꓳ꓿ ꓝꓮꓲ ꓕꓱ ꓟ ꓡꓰ ꓟꓽ ꓞꓲ ꓥ ꓮꓸ ꓫꓵ ꓗꓪ ꓐꓰ ꓬꓲ ꓠꓴ ꓠꓲꓹ ꓕꓲ ꓘꓴꓸ ꓪꓴꓽˍ ꓟ ꓠꓴ ꓠꓲꓹ ꓬꓲ ꓔꓯ ꓟꓳꓸ ꓖꓶ ꓡ ꓡ ꓐꓯ ꓔꓯ ꓬꓳ-ꓦ ꓓꓳ 3 ꓕꓱ 16 ꓝꓲꓸ ꓗꓪ ꓥꓳ ꓡꓯ꓿ ꓬꓲ ꓤ ꓔꓲꓸ ꓖꓶ ꓗꓷ ꓗꓪ ꓛꓲ ꓟ ꓥ ꓣꓳ ꓔꓯ ꓖꓶ ꓗꓷ ꓟ ꓥ ꓡꓳ꓿ ꓝꓮꓲ ꓕꓱ ꓟ ꓡꓰ ꓟꓽ ꓞꓲ ꓥ ꓢꓲ ꓒꓽ ꓬꓰ-ꓢꓴ ꓬꓲ ꓫꓵꓽ ꓗꓪ ꓐꓰ ꓥꓳ ꓡꓰ ꓣꓳ ꓔꓯ ꓫꓴꓹ ꓣꓴ ꓟꓶ ꓠꓹ ꓟ ꓐꓰ ꓬꓲ ꓫꓵꓽ ꓓꓳ ꓡꓰ ꓗꓪ ꓛꓲ ꓕꓱ ꓐꓰ ꓬꓰ ꓗꓷ ꓟ ꓥ ꓡꓳ꓿ ꓥ ꓖꓳ ꓠꓲ ꓢ ꓟꓹ ꓟꓽ ꓥ ꓥ ꓕꓱ ꓟ ꓬꓲ-ꓩꓴ-ꓢꓳ ꓕꓳ ꓶ 1 ꓕꓱ 7 ꓝꓲꓸ ꓗꓪ ꓐꓯ ꓔ ꓟ ꓥ ꓡꓳ꓿ ꓝꓮꓲ ꓥ ꓒꓲ-ꓡꓲ-ꓒꓲ ꓕꓳ ꓶ 2 ꓕꓱ 6 ꓝꓲꓸ ꓗꓪ ꓐꓰ 8 ꓝꓲꓸ꓿ ꓒꓲ-ꓡꓲ-ꓒꓲ ꓕꓳ ꓶ 2 ꓕꓱ 6 ꓝꓲꓸ ꓗꓪ ꓐꓰ 8 ꓝꓲꓸ꓿ ꓬꓲ ꓠꓯ ꓪꓴ-ꓢ ꓒꓬꓱꓽ ꓙꓳ ꓞꓹ ꓥ ꓟꓲ ꓪꓴ-ꓢ ꓐꓰ ꓔꓱꓹ ꓪꓴꓸ ꓥ ꓟ ꓟꓬꓱ ꓓꓳꓽ ꓔꓯ ꓩꓴ ꓗꓷ ꓟꓽ ꓬꓯꓼ ꓐꓰ ꓟꓽ ꓓꓴꓽ ꓙꓽ ꓙꓽ꓿ ꓬꓲ ꓚꓲ ꓛꓬ ꓔꓯ ꓧꓳꓸ ꓩꓴ ꓗꓷ ꓢꓲ ꓚꓳ ꓑꓸ ꓒꓬꓱꓽ ꓣꓴ ꓢꓲ ꓠꓲ ꓞꓳ ꓤ ꓒꓬꓱꓽ ꓶꓻ ꓡꓰꓳ꓿ ꓬꓲ ꓠꓯ ꓞꓳ ꓤ ꓒꓬꓱꓽ ꓙꓳ ꓞꓹ ꓢꓲ ꓬꓲ ꓚꓲ ꓛꓬ ꓔꓯ ꓵ ꓡꓰ ꓝꓲ ꓢꓲ ꓠꓲ ꓡꓯꓼ ꓐꓳ ꓔꓶꓸ ꓓꓴ ꓗꓪ ꓫꓵꓻ ꓗꓪ ꓛꓲ ꓒꓴꓽ ꓛꓳ ꓗꓷꓳ ꓥ ꓡꓳ꓿ ꓥ ꓕꓱ ꓟ ꓠꓯ ꓮꓽ ꓘꓶꓸ ꓪꓴꓽˍ ꓟ ꓥꓳ ꓡꓰ ꓮꓸ ꓫꓵ ꓥ ꓟꓲ ꓔꓯ ꓖꓴ ꓟꓽ ꓓ ꓟ ꓕꓱ ꓡꓱ ꓟꓲꓽ ꓕꓲ ꓟ ꓥ ꓡꓳ꓿ ꓥ ꓢꓲ ꓒꓽ ꓬꓰ-ꓢꓴ ꓕꓲ ꓠꓯ ꓗꓪ ꓛꓲ ꓥ ꓬꓲ ꓠꓽ ꓠꓲ ꓚꓳ ꓪꓴꓸ ꓙꓲ ꓪꓽ ꓙꓳ ꓡꓳ ꓐꓯ ꓥ ꓟꓲ ꓬꓲ ꓠꓽ ꓠꓲ ꓥꓳ ꓡꓰ ꓵ ꓡꓲ ꓝꓲ ꓢꓲ ꓬꓲ ꓚꓲ ꓛꓬ ꓔꓯ ꓵ ꓡꓲ ꓢꓲ ꓙꓳ ꓞꓳ ꓤ ꓒꓬꓱꓽ ꓕꓱ ꓡꓱ ꓐꓰ ꓶꓻ ꓡ ꓢꓲ ꓠꓲ ꓣꓳ ꓐꓱ ꓶ ꓕꓱ ꓡꓱ ꓐꓰ ꓪꓴꓽˍ ꓟ ꓟꓬꓱꓽ ꓕꓲ ꓠꓯ ꓗꓪ ꓛꓲ ꓕꓲ ꓬꓲꓼ ꓗꓷ ꓕꓯ ꓢꓲ ꓡꓰ ꓥ ꓣꓳ ꓠꓽ ꓠꓲ ꓐꓹ ꓐ ꓐꓰ ꓘꓴ ꓠꓹ ꓟ ꓙꓵꓽ ꓪ ꓕꓱ ꓟ ꓔꓯ ꓪ ꓐꓷ ꓥ꓿ ꓕꓱ ꓟ ꓕꓯ ꓢꓲ ꓬꓳ-ꓦ ꓕꓳ ꓶ 1 ꓕꓱ 12 ꓝꓲꓸ ꓗꓪ ꓥ ꓬꓲ ꓟꓬꓱꓽ ꓔꓯ ꓙꓵꓽ ꓢꓲ ꓬꓲ ꓔꓯ ꓘꓳ ꓣꓴ ꓢꓴ ꓥ ꓕꓯ ꓢꓲ ꓡꓰ ꓥ꓿ ꓬꓲ ꓔꓯ ꓙꓵꓽ ꓢꓲ ꓬꓲ ꓟꓬꓱꓽ ꓔꓯ ꓘꓳ ꓣꓴ ꓢꓴ ꓡꓰ ꓮ ꓐ ꓐꓹ ꓐ ꓥ ꓟ ꓬꓲ ꓤ ꓠꓱ ꓒꓱ ꓡ ꓠꓹ ꓟ ꓙꓵꓽ ꓪ ꓖꓶˍ ꓡꓳ ꓐꓰ ꓕꓱ ꓡꓱ ꓐꓯˍ ꓥ꓿ ꓖꓳ ꓡꓱ ꓠꓲ ꓬꓲ ꓔꓯ ꓟꓽ ꓙꓵꓽ ꓢꓴ ꓬꓲ ꓔꓯ ꓟꓽ ꓘꓳ ꓣꓴ ꓢꓴ ꓠꓽ ꓠꓲ ꓪꓴ-ꓢ ꓔꓯ ꓮ ꓐ ꓘꓴ ꓠꓹ ꓟ ꓠꓽ ꓠꓲ ꓥ ꓙꓵꓽ ꓪ ꓟꓽ ꓪ꓿ ꓪꓴ-ꓢ ꓤ ꓠꓱ ꓟꓽ ꓥ ꓢꓲ ꓐꓯ ꓓꓴ ꓟ ꓟꓸ ꓟꓲ ꓝꓲꓸ ꓕꓱ ꓟ ꓗꓪ ꓐꓰ ꓣꓳ ꓢꓷ ꓪ ꓓꓻˍ ꓡꓳ ꓥ꓿ ꓮ ꓡꓲꓳ ꓐꓯ ꓠꓯ ꓝꓲ ꓓꓴ ꓕꓳ ꓶ 4 ꓕꓱ 12 ꓝꓲꓸ ꓗꓪ ꓐꓯˍ ꓟ ꓡꓰ ꓟꓴꓽ ꓗꓪ ꓠꓯꓸ ꓘꓪ ꓞꓳ ꓤ ꓗꓳ ꓡꓳ ꓗꓪ ꓥ ꓢꓯꓼ ꓟꓬ ꓚ ꓟꓶ ꓠꓹ ꓟ ꓟꓬꓱꓽ ꓠꓱꓸ ꓐꓯ ꓕꓲ ꓟꓬꓱꓽ ꓟꓽ ꓖꓶ ꓔ ꓐꓯˍ ꓡꓳ ꓥ꓿ ꓕꓱ ꓟ ꓠꓽ ꓠꓲ ꓪꓴ-ꓢ ꓕꓲ ꓣꓳ ꓡꓰ ꓢꓲ ꓒꓽ ꓬꓰ-ꓢꓴ ꓕꓲ ꓣꓳ ꓗꓪ ꓐꓰˍ ꓡꓰ ꓣꓳ ꓠꓽ ꓠꓲ ꓢꓯꓼ ꓟꓬ � ꓟꓶ ꓠꓹ ꓟ ꓐꓰ ꓕꓱ ꓟ ꓗꓪ ꓚꓴꓸ ꓬꓲ ꓕꓱ ꓟ ꓢꓲ ꓒꓽ ꓬꓰ-ꓢꓴ ꓔꓯ ꓕꓱ ꓟ ꓙꓵꓻ ꓕꓯ ꓢꓲ ꓡꓰ ꓥ ꓣꓳ ꓪꓴ-ꓢ ꓔꓯ ꓬꓲ ꓤ ꓠꓱ ꓪꓴ-ꓢ ꓬꓲ ꓤ ꓠꓱ ꓒꓱꓼ ꓡ ꓓꓻˍ ꓟ ꓔꓯ ꓣꓳ ꓡꓳꓸ ꓟꓳ ꓪ ꓓꓻˍ ꓡꓳ ꓥ꓿ ꓠꓬꓲ ꓡꓱ ꓕꓳ ꓶ 6 ꓕꓱ 18 ꓝꓲꓸ ꓗꓪ ꓥ ꓟꓲ ꓥ ꓕꓱ ꓡꓱ ꓐꓳ ꓐꓳ ꓔ ꓡꓳ ꓥ꓿ ꓣꓳ ꓢꓲ ꓒꓽ ꓬꓰ-ꓢꓴ ꓔꓯ ꓙꓵꓻ ꓢꓲ ꓔꓯ ꓘꓳ ꓣꓴ ꓗꓷ ꓕꓯ ꓠꓯ ꓥ ꓥꓪ ꓠꓯ ꓠꓴ ꓪꓽ ꓐꓹ ꓐ ꓬꓰˍ ꓥꓳ ꓙꓳ꓿ ꓠꓴ ꓪꓽ ꓠꓯ ꓥꓪ ꓮꓸ ꓐꓲ ꓐꓰ ꓮꓸ ꓟꓲꓽ ꓐꓴ ꓬꓰˍ ꓥꓳ ꓙꓳ ꓐꓰ ꓥ ꓮꓸ ꓫꓵˍ ꓟꓲ ꓐ ꓡ ꓢꓴ ꓪꓴ-ꓢ ꓡꓰ ꓐꓯ ꓔ ꓡꓳ ꓐꓰ ꓕꓲ ꓡꓰ ꓐꓯˍ ꓡꓳ ꓥ꓿ ꓖꓳ ꓕꓯ ꓠꓲ ꓥ ꓣꓳ ꓢꓲ ꓒꓽ ꓬꓰ-ꓢꓴ ꓔꓯ ꓘꓳ ꓣꓴ ꓗꓷ ꓕꓯ ꓬꓲ ꓔꓯ ꓙꓵꓻ ꓢꓲ ꓔꓯ ꓘꓳ ꓣꓴ ꓗꓷ ꓕꓯ ꓠꓯ ꓬꓲ ꓠꓯ ꓣꓳ ꓐꓹ ꓐ ꓬꓰˍ ꓥꓳ꓾ ꓣꓳ ꓠꓯ ꓬꓲ ꓮꓸ ꓐꓲ ꓬꓲ ꓮꓸ ꓟꓲꓽ ꓬꓰˍ ꓥꓳ ꓥ꓿ ꓖꓳ ꓕꓯ ꓣꓳ ꓬꓲ ꓤ ꓠꓴ ꓒꓲ ꓡ ꓗꓷ ꓗꓸ ꓠꓯꓸ ꓕꓽ ꓠꓲ ꓖ-ꓡ-ꓕꓲ-ꓬ ꓕꓳ ꓶ 4 ꓕꓱ 7 ꓝꓲꓸ ꓗꓪ ꓐꓯˍ ꓟ ꓡꓰ ꓐꓰ ꓪꓴ-ꓢ ꓡꓯꓼ ꓪ ꓟꓶ ꓢꓴ ꓒꓲꓼ ꓡ ꓥꓳ ꓥ꓿ ꓣꓳ ꓪꓴ-ꓢ ꓡꓯꓼ ꓪ ꓟꓶ ꓢꓴ ꓒꓲꓼ ꓡ ꓥꓳ꓿ ꓖꓳ ꓠꓬꓲ ꓥ ꓣꓳ ꓪꓴ-ꓢ ꓔꓯ ꓮꓽ ꓐ ꓐꓰ ꓘꓴ ꓠꓹ ꓟ ꓕꓲ ꓗꓪ ꓘꓴ ꓪ ꓡꓰ ꓗꓪ ꓛꓲ ꓠꓽ ꓠꓲ ꓪꓴ-ꓢ ꓠꓬꓲ ꓣꓳ ꓐꓱ ꓶ ꓬꓰ ꓗꓷ ꓟ ꓟꓬꓱꓽ ꓮꓽ ꓟꓬꓹ ꓫꓵ ꓕꓲ ꓐꓰ ꓬꓰ ꓗꓷ ꓕꓯ ꓢꓲ ꓡꓰ ꓥ꓿ ꓣꓳ ꓥ ꓟꓲ ꓙꓵꓻ ꓠꓲꓹ ꓗꓪ ꓐꓰ ꓔꓯ ꓘꓴ ꓣꓴˍ ꓟ ꓗꓪ ꓐꓰ ꓐꓹ ꓐ ꓔꓯ ꓮꓽ ꓐ ꓐꓰ ꓘꓴ ꓠꓹ ꓟ ꓙꓵꓽ ꓪ ꓙꓳˍ ꓟ ꓥ ꓡꓳ꓿ ꓠꓲꓹ ꓟꓲ ꓣꓳ ꓘꓴ ꓠꓯꓸ ꓗꓪ ꓥ ꓤ ꓠꓱ ꓠꓯ ꓥ ꓐꓹ ꓐ ꓟꓹ ꓟ ꓔꓯ ꓫꓱˍ ꓡꓳ ꓥ꓿ ꓤ ꓠꓱ ꓕꓲ ꓣꓳ ꓥꓳ ꓐꓯ ꓡ ꓠꓲ ꓮꓽ ꓐ ꓔꓯ ꓫꓱ ꓥ ꓠꓯ ꓮꓽ ꓟ ꓔꓯ ꓥꓳ ꓡꓰ ꓮꓽ ꓙꓵ ꓟꓽ ꓫꓱ ꓐꓯ ꓥ ꓟꓲ ꓕꓲ ꓐꓶ ꓠꓽ ꓠꓲ ꓫꓱ ꓟ ꓙꓳˍ ꓡꓳ ꓟ ꓥ꓿ ꓔꓯ ꓥꓳ ꓥ ꓐꓹ ꓐ ꓮꓸ ꓐ ꓪꓴꓸ ꓛꓴ ꓗꓶꓸ ꓡꓶꓽ ꓔ ꓕꓽ ꓬꓲ ꓤ ꓠꓴ ꓥ ꓟꓲ ꓓꓳ ꓕꓯ ꓪꓴꓸ ꓛꓴ ꓗꓶꓸ ꓡꓶꓽ ꓓꓳ ꓡ ꓐꓷˍ ꓥꓳ ꓥ꓿ ꓥ ꓠꓯ ꓐꓹ ꓐ ꓧꓪꓽ ꓒꓴ ꓠꓽ ꓥꓳ ꓡꓰ ꓧꓪꓽ ꓒꓴ ꓟꓯꓸ ꓢꓲꓽ ꓟ ꓢꓲꓽ ꓩ ꓥ ꓟꓴꓽ ꓠꓲꓹ ꓛꓵꓼ ꓔ ꓕꓯ ꓬꓲ ꓤ ꓠꓴ ꓦꓵꓻ ꓡ ꓕꓯ ꓟꓴꓽ ꓠꓲꓹ ꓛꓵꓼ ꓕꓲ ꓓꓳ ꓡ ꓟ ꓕꓲ ꓙꓳ ꓚꓰꓼ ꓥ ꓥ꓿ ꓐꓯ ꓠꓲꓹ ꓫꓸ ꓠꓯ ꓮꓽ ꓐ ꓮꓸ ꓟ ꓮ ꓡꓲ ꓗꓹ ꓠꓯ ꓤ ꓠꓴ ꓥ ꓟꓲ ꓖꓳ ꓡꓱ ꓗꓹ ꓡꓳ ꓥ꓿ ꓖꓳ ꓟ ꓡꓰ ꓐꓰ ꓟ-ꓕꓲ-ꓕꓳ 7 ꓕꓱ 17 ꓝꓲꓸ ꓗꓪ ꓐꓰ 18 ꓝꓲꓸ ꓗꓪ ꓮ ꓡꓲ ꓫꓵꓽ ꓕꓲ ꓟ ꓐꓯ ꓔ ꓡ ꓐꓯ ꓕꓯ ꓥꓳ ꓡꓰ ꓙꓲˍ ꓟ ꓢꓲꓹ ꓜꓲ ꓠꓯ ꓙꓳ ꓙꓲˍ ꓟ ꓢꓲꓹ ꓢꓲ ꓓꓱꓼˍ ꓡꓳ ꓙꓳ꓿ ꓟꓽ ꓙꓲˍ ꓟ ꓢꓲꓹ ꓢꓲ ꓠꓽ ꓟꓽ ꓙꓲˍ ꓟ ꓢꓲꓹ ꓢꓲ ꓓꓱꓼˍ ꓡꓳ ꓙꓳ꓿ ꓙꓲˍ ꓟ ꓢꓲꓹ ꓜꓲ ꓗꓪ ꓚꓳ ꓟꓽ ꓙꓲˍ ꓟ ꓢꓲꓹ ꓢꓲ ꓓꓱꓼ ꓡ ꓟꓽ ꓚꓰ ꓥ ꓓꓱꓼ ꓡ ꓟꓽ ꓓ ꓐꓯˍ ꓟ ꓡꓰ ꓐꓰ ꓥꓳ ꓡꓰ ꓙꓲˍ ꓟ ꓢꓲꓹ ꓜꓲ ꓠꓯ ꓙꓲˍ ꓟ ꓢꓲꓹ ꓢꓲ ꓓꓱꓼ ꓡ ꓥꓳ꓿ ꓖꓳ ꓟ ꓡꓰ ꓥꓪ ꓮꓽ ꓐꓽ ꓮ ꓡꓲ ꓗꓹ ꓠꓯ ꓤ ꓠꓴ ꓖꓶ ꓗꓷ ꓡꓰ ꓗꓹ ꓥꓳ ꓥ꓿ ꓕꓱ ꓡꓱ ꓐꓯ ꓠꓲꓹ ꓫꓵˍ ꓡꓳ ꓥ꓿ ꓕꓲ ꓐꓱ ꓐꓱ ꓠꓽ ꓠꓲ ꓙ ꓖꓴ ꓫꓱꓽˍ ꓟ ꓗꓪ ꓫꓵꓽ ꓥꓳ ꓡꓰ ꓬꓲ ꓐꓹ ꓐ ꓮ ꓡꓲ ꓫꓱꓽ ꓠꓬꓲ ꓬꓲ ꓤ ꓠꓴ ꓙ ꓖꓴ ꓫꓱꓽ ꓬꓲ ꓐꓹ ꓟꓽ ꓧꓳꓽ ꓕꓱ ꓡꓱ ꓫꓱꓽ ꓢꓴ ꓣꓳ ꓤ ꓠꓴ ꓥ ꓟꓲ ꓕꓲ ꓐꓱ ꓣꓳ ꓕꓱ ꓡꓱ ꓟꓳꓻ ꓪ ꓓꓻˍ ꓡꓳ ꓥ꓿ ꓖꓳ ꓟ ꓡꓰ ꓐꓰ ꓠꓲꓹ ꓟꓲ ꓣꓳ ꓥ ꓟꓲ ꓪꓴ-ꓢ ꓤ ꓠꓴ ꓕꓲ ꓣꓳ ꓥ ꓕꓯ ꓠꓯ ꓥ꓿ ꓪꓴ-ꓢ ꓤ ꓠꓴ ꓕꓲ ꓣꓳ ꓥ ꓕꓯ ꓪꓴ-ꓢ ꓮ ꓡꓲ ꓥ ꓠꓯ ꓣꓳ ꓥ ꓟꓲ ꓪꓴ-ꓢ ꓡꓰ ꓐꓰ ꓥ꓿ ꓪꓴ-ꓢ ꓬꓲ ꓮ ꓡꓲ ꓫꓵꓽ ꓔꓲ ꓠꓴ ꓕꓯ ꓠꓯ ꓪꓴ-ꓢ ꓠꓲ ꓪꓴ-ꓢ ꓤ ꓠꓴ ꓥ ꓟ ꓡꓰ ꓐꓰ ꓛꓳ ꓙꓳ ꓠ ꓗꓹ ꓡꓳ ꓐꓯ ꓟ ꓔꓯ ꓖꓳ ꓕꓯ ꓣꓳ ꓪꓴ-ꓢ ꓤ ꓠꓴ ꓥ ꓕꓯ ꓠꓯ ꓮ ꓡꓲ ꓫꓵꓽ ꓪꓴ-ꓢ ꓤ ꓠꓴ ꓥ ꓠ ꓗꓹ ꓐꓯ ꓕꓯ ꓠꓯ ꓮꓽ ꓢꓴ ꓕꓯ ꓣꓳ ꓵ ꓗꓷ ꓟ ꓥꓳ ꓡꓰ 1 ꓣꓳ ꓦ ꓕꓳ 3 ꓕꓱ 1 ꓝꓲꓸ ꓗꓪ ꓐꓰ 10 ꓝꓲꓸ ꓟ ꓘꓴ ꓠꓯꓸ ꓗꓪ ꓔꓯ ꓣꓳ ꓕꓱ ꓡꓱ ꓐꓰ 3 ꓝꓲꓸ ꓗꓪ ꓐꓰ ꓕꓱ ꓡꓱ ꓐꓰ ꓢꓳ ꓙꓰ ꓓꓴ ꓥꓳ꓿ 3 ꓝꓲꓸ ꓗꓪ ꓢꓲ ꓒꓽ ꓠꓯꓸ ꓗꓪ ꓥꓳ ꓡꓳꓸ ꓓꓴ ꓕꓱ ꓟ ꓙꓳ ꓢꓴ ꓮꓽ ꓟˍ ꓟꓲ ꓢꓲ ꓒꓽ ꓫꓵꓽ ꓫꓬ ꓟ ꓡꓰ ꓐꓰ ꓚꓲ ꓛꓬ ꓔꓯ ꓫꓵꓽ ꓫꓬ ꓡꓰ ꓝꓲ ꓠꓲꓹ ꓡꓳ꓿ ꓥ ꓣꓳ ꓕꓲ ꓟ ꓗꓪ ꓣꓳ ꓪꓴ-ꓢ ꓤ ꓠꓱ ꓕꓲ ꓣꓳ ꓥ ꓕꓯ ꓠꓯ ꓣꓳ ꓠꓯ ꓚꓲ ꓛꓬ ꓔꓯ ꓫꓵꓽ ꓫꓬ ꓡꓰ ꓝꓲ ꓢꓴ ꓬꓲ ꓠ ꓗꓹ ꓡꓳ ꓐꓯˍ ꓡꓳ꓿ ꓥ ꓕꓱ ꓟ ꓠꓯ ꓥ ꓢꓴ ꓑ ꓕꓲ ꓗꓪ ꓥꓳ ꓡꓳꓸ ꓓꓴ ꓐꓯ ꓠꓴ ꓟ ꓕꓱ ꓟ ꓠꓽ ꓠꓲ ꓥꓳ ꓡꓰ ꓮ ꓟꓴ ꓗꓪ ꓬꓲ ꓕꓲ ꓢꓲ ꓗꓪ ꓠꓬꓲ ꓝꓲ ꓗꓪ ꓐꓯ ꓔ ꓟ ꓪꓴꓸ ꓟ ꓔꓯ ꓚ ꓩꓴ ꓡ ꓟ ꓥ ꓡꓳ꓿ ꓥ ꓥꓳ ꓡꓳꓸ ꓓꓴ ꓐꓯ ꓔ ꓟ ꓕꓱ ꓟ ꓠꓲ ꓢ ꓖꓪ ꓥꓳ ꓡꓰ ꓕꓲ ꓠꓲ ꓢꓲ ꓒꓽ ꓬꓰ-ꓢꓴ ꓚꓬ ꓕꓲ ꓧꓪꓹ ꓬꓯꓼ ꓡ ꓕꓯ ꓥ ꓬꓲ ꓔꓯ ꓬꓯꓼ ꓡ ꓟ ꓕꓱ ꓟ ꓔꓯ ꓟꓳꓻ ꓠꓹ ꓟ ꓐꓱ ꓣꓳ ꓥ ꓟꓲ ꓬꓲ ꓒꓬꓱꓼ ꓡꓰ ꓐꓰ ꓕꓱ ꓐꓰ ꓶꓻ ꓡꓰ ꓠꓹ ꓟ ꓐꓱ ꓕꓱ ꓟ ꓔꓯ ꓥꓳ ꓡꓳꓸ ꓔꓬ ꓢꓴ ꓮꓽ ꓙꓵ ꓢꓴ ꓠꓯ ꓙꓳ ꓚꓲ ꓛꓬ ꓔꓯ ꓫꓵꓽ ꓫꓬ ꓡꓰ ꓝꓲ ꓠ ꓗꓹ ꓙꓳ ꓮ ꓡꓲ ꓐꓯ ꓠꓯ ꓢꓲ ꓒꓽ ꓠꓯ ꓫꓵꓽ ꓫꓬ ꓡꓳ ꓐꓯ ꓡꓳ ꓥ꓿ ꓖꓳ ꓠꓬꓲ ꓠꓹ ꓐ ꓕꓲ ꓠꓯ ꓣꓳ ꓠꓯ ꓚꓲ ꓛꓬ ꓔꓯ ꓫꓵꓽ ꓫꓬ ꓡꓰ ꓝꓲ ꓠ ꓗꓹ ꓡꓳ꓿ ꓖꓳ ꓕꓯ ꓣꓳ ꓚꓲ ꓛꓬ ꓔꓯ ꓟꓽ ꓫꓬ ꓗꓷ ꓡꓰ ꓝꓲˍ ꓟ ꓠꓬ ꓮ ꓡꓲ ꓫꓵꓽ ꓥ ꓡ ꓐꓯ ꓕꓯ ꓠꓯ ꓥ ꓫꓵꓽ ꓫꓬ ꓕꓳ ꓗꓪ ꓮꓽ ꓟꓬꓹ ꓫꓵꓽ ꓐꓳ ꓔ ꓡꓳ꓿ ꓥ ꓖ-ꓡ-ꓕꓲ-ꓬ ꓕꓳ 5 ꓕꓱ 19 ꓝꓲꓸ ꓗꓪ ꓐꓰ 20 ꓝꓲꓸ ꓗꓪ ꓟꓽ ꓫꓵꓽ ꓟꓽ ꓫꓬ ꓟ ꓟꓽ ꓫꓬ ꓟꓽ ꓖꓼ ꓟ ꓠꓲꓽ ꓐꓬꓱꓽ ꓔꓯ ꓪꓴꓸ ꓓꓴ ꓕꓱ ꓟ ꓢꓲ ꓮꓽ ꓟꓬꓹ ꓫꓵꓽ ꓕꓱ ꓡꓱ ꓐꓳ ꓔ ꓡꓳ꓿ ꓕꓱ ꓟ ꓠꓯ ꓧꓪꓽ ꓖꓳ ꓓꓱ ꓠꓲꓹ ꓡꓶꓽ ꓔꓯ ꓟꓳꓸ ꓥ꓿ ꓝꓮꓲ ꓠꓯ ꓟ-ꓘꓳ ꓕꓳ 7 ꓕꓱ 21 ꓝꓲꓸ ꓗꓪ ꓐꓰ 22 ꓝꓲꓸ ꓗꓪ ꓥ ꓟꓲ ꓠꓯꓸ ꓘꓴꓽ ꓗꓪ ꓐꓰ ꓓꓳ ꓡ ꓟ ꓟꓽ ꓫꓵꓽ ꓟꓽ ꓫꓬ ꓟ ꓔꓯ ꓟꓳꓸ ꓥ꓿ ꓟꓽ ꓫꓬ ꓟ ꓔꓯ ꓓꓴꓽ ꓙꓽˍ ꓟ ꓠꓬꓲ ꓘꓹ ꓟ ꓟꓬ ꓦꓯꓸ ꓟ ꓐꓰ ꓢꓲ ꓮꓽ ꓟꓬꓹ ꓫꓵꓽ ꓕꓱ ꓐꓰ ꓐꓳ ꓔ ꓟ ꓔꓯ ꓣꓳ ꓡꓳꓸ ꓟ ꓪ ꓓꓻˍ ꓡꓳ꓿ ꓕꓲ ꓟꓬ ꓫꓵꓽ ꓠꓽ ꓠꓲ ꓣꓳ ꓔꓯ ꓟꓽ ꓫꓵꓽ ꓟꓽ ꓫꓬ ꓗꓷ ꓡꓰ ꓝꓲˍ ꓟ ꓣꓳ ꓔꓯ ꓟꓽ ꓫꓬ ꓡꓰ ꓝꓲˍ ꓟ ꓥ ꓡꓳ꓿ ꓖꓳ ꓡꓱ ꓕꓯ ꓠꓯ ꓣꓳ ꓠꓯ ꓪꓴ-ꓢ ꓤ ꓠꓴ ꓕꓲ ꓣꓳ ꓥ ꓕꓯ ꓠꓯ ꓕꓲ ꓟꓬ ꓫꓵꓽ ꓣꓳ ꓠꓯꓸ ꓗꓪ ꓙꓳ ꓝꓲ ꓟꓽ ꓓ ꓥ꓿ ꓣꓳ ꓠꓽ ꓠꓲ ꓕꓲ ꓟꓬ ꓫꓵꓽ ꓗꓪ ꓣꓳ ꓠꓯ ꓫꓵꓽ ꓫꓬ ꓡꓰ ꓝꓲ ꓠꓯꓹ ꓡꓳ꓿ ꓮ ꓡꓲ ꓐꓯ ꓠꓯ ꓣꓳ ꓪꓴ-ꓢ ꓠꓯ ꓫꓵꓽ ꓫꓬ ꓟ ꓪꓴ-ꓢ ꓥ ꓠꓬꓲ ꓥ꓿ ꓝꓮꓲ ꓠꓬꓲ ꓟ ꓕꓲ ꓟ ꓠꓯ ꓣꓳ ꓪꓴ-ꓢ ꓤ ꓠꓴ ꓕꓲ ꓣꓳ ꓥ ꓕꓲ ꓠꓯ ꓥ꓿ ꓣꓳ ꓠꓽ ꓠꓲ ꓪꓴ-ꓢ ꓔꓯ ꓢꓷꓸ ꓠ ꓗꓹ ꓡꓳ ꓥ꓿ ꓣꓳ ꓬꓲ ꓔꓯ ꓢꓷꓸ ꓠ ꓗꓹ ꓡꓳ꓿ ꓮ ꓡꓲ ꓐꓰ ꓢꓷꓸ ꓔꓯ ꓪꓴ-ꓢ ꓠꓯ ꓮ ꓡꓲ ꓫꓵꓽ ꓪꓴ-ꓢ ꓥ ꓟ ꓔꓯ ꓣꓳ ꓢꓷꓸ ꓠ ꓗꓹ ꓡꓳ꓿ ꓠꓴ ꓪꓴ-ꓢ ꓤ ꓠꓴ ꓕꓲ ꓣꓳ ꓥ ꓡꓳ ꓐꓯ ꓕꓯ ꓠꓯ ꓠꓴ ꓠꓽ ꓪꓴ-ꓢ ꓔꓯ ꓢꓷꓸ ꓠ ꓗꓹ꓿ ꓪꓴ-ꓢ ꓠꓯ ꓮ ꓡꓲ ꓫꓵꓽ ꓪꓴ-ꓢ ꓥ ꓐꓯ ꓕꓯ ꓪꓽ ꓠꓬꓲˍ ꓟ ꓪꓴ-ꓢ ꓟꓽ ꓥ꓿ ꓪꓴ-ꓢ ꓠꓯ ꓙꓳˍ ꓟ ꓮꓽ ꓙꓵ ꓢꓲ ꓒꓽ꓿ ꓮ ꓡꓲ ꓐꓯ ꓠꓯ ꓬꓲ-ꓡꓲ-ꓟꓲ ꓕꓳ 32 ꓕꓱ 17 ꓝꓲꓸ ꓗꓪ ꓥ꓿ ꓪꓴ-ꓢ ꓠꓯ ꓙꓳˍ ꓟ ꓮꓽ ꓙꓵ ꓔꓯ ꓬꓲ ꓪꓽ ꓠꓬꓲˍ ꓟ ꓡꓯꓼ ꓒꓯꓹ ꓬꓲ ꓡꓯꓼ ꓪꓴꓽ ꓗꓪ ꓐꓰ ꓚꓰꓼ ꓔ ꓟ ꓥ ꓡꓳ꓿ ꓬꓲ ꓬꓲ ꓟꓽ ꓐ ꓡ ꓟ ꓕꓲ ꓫꓵꓽˍ ꓟꓲ ꓟꓽ ꓙꓳ ꓐꓰ ꓕꓱ ꓡꓱ ꓐꓯ ꓔ ꓟ ꓡꓰ ꓐꓰ ꓣꓳ ꓪꓴ-ꓢ ꓠꓽ ꓠꓲ ꓥꓳ ꓡꓰ ꓙꓳˍ ꓟ ꓙꓳ ꓔꓯ ꓚꓰꓼ ꓢꓴ ꓪꓴ-ꓢ ꓥ꓾ ꓪꓽ ꓠꓬꓲˍ ꓟ ꓪꓴ-ꓢ ꓥ꓾ ꓮꓸ ꓫꓵˍ ꓟꓲ ꓬꓰ ꓐ ꓡ ꓟ ꓪꓴ-ꓢ ꓔꓯ ꓣꓳ ꓙꓵꓻ ꓢꓲ ꓠꓲ ꓦ ꓡꓱ ꓢꓲ ꓠꓲ ꓢꓷꓸ ꓙꓲꓽ ꓙꓳˍ ꓟ ꓥ ꓡꓳ꓿ ꓝꓮꓲ ꓠꓬꓲ ꓫꓵꓽ ꓕꓲ ꓫꓵꓽ ꓠꓯ ꓣꓳ ꓪꓴ-ꓢ ꓤ ꓠꓴ ꓕꓲ ꓣꓳ ꓥ ꓕꓯ ꓠꓯ ꓪꓴ-ꓢ ꓬꓲ ꓮ ꓡꓲ ꓫꓵꓽ ꓠꓴˍ ꓪꓴ-ꓢ ꓬꓲ ꓮ ꓡꓲ ꓫꓵꓽ ꓟꓽ ꓠꓴˍ꓾ ꓪꓴ-ꓢ ꓬꓲ ꓠꓲꓹ ꓡꓶꓽ ꓔꓯ ꓣꓳ ꓢꓷꓸ ꓠ ꓗꓹ ꓡꓳ ꓥ꓿ ꓣꓳ ꓤ ꓠꓱ ꓕꓲ ꓣꓳ ꓣꓳ ꓢꓴ ꓥꓳ ꓐꓯ ꓡꓯ꓾ ꓮ ꓟ ꓠꓽ ꓠꓲ ꓥ ꓕꓲ ꓬꓰ ꓕꓽ ꓮ ꓟ ꓬꓲ ꓠꓴˍ꓾ ꓥ ꓕꓲ ꓬꓰ ꓕꓽ ꓮ ꓟ ꓬꓲ ꓟꓽ ꓠꓴˍ ꓐꓯ ꓪ ꓡꓰ ꓣꓳ ꓪꓴ-ꓢ ꓥ ꓟꓲ ꓪꓴ-ꓢ ꓤ ꓠꓱ ꓕꓲ ꓣꓳ ꓚꓵ ꓚꓵ ꓥ ꓐꓯ ꓕꓯ ꓪꓴ-ꓢ ꓠꓽ ꓮ ꓡꓲ ꓫꓵꓽ ꓔꓯ ꓗꓹ ꓛꓲˍ꓾ ꓮ ꓡꓲ ꓫꓵꓽ ꓔꓯ ꓟꓽ ꓗꓹ ꓛꓲˍ ꓐꓯ ꓓꓻ ꓟ ꓔꓯ ꓣꓳ ꓢꓲ ꓙꓲꓽ ꓙꓳˍ ꓡꓳ ꓥ꓿ ꓝꓮꓲ ꓕꓲ ꓟ ꓠꓯ ꓣꓳ ꓠꓯ ꓪꓴ-ꓢ ꓤ ꓠꓱ ꓕꓲ ꓣꓳ ꓥ ꓕꓯ ꓠꓯ ꓪꓴ-ꓢ ꓠꓯ ꓔꓱꓹ ꓚꓵˍ ꓟ ꓪꓴ-ꓢ ꓥ ꓟ ꓔꓯ ꓣꓳ ꓢꓷꓸ ꓠ ꓗꓹ ꓡꓳ꓿ ꓬꓳ-ꓦ ꓕꓳ 17 ꓕꓱ 3 ꓝꓲꓸ ꓗꓪ ꓐꓯˍ ꓟ ꓡꓰ ꓐꓰ ꓥ꓾ ꓔꓱꓹˍ ꓟ ꓪꓴ-ꓢ ꓠꓯ ꓕꓲ ꓣꓳˍ ꓡꓰ ꓙꓳˍ ꓡꓳ ꓙꓳ꓿ ꓠꓱꓸ ꓐꓯꓼ ꓔꓱꓹˍ ꓟ ꓢꓲ ꓟꓽ ꓙꓳˍ ꓥ꓿ ꓔꓱꓹˍ ꓟ ꓠꓯ ꓪꓴ-ꓢ ꓕꓲ ꓣꓳˍ ꓡꓰ ꓙꓳˍ ꓥ꓿ ꓝꓮꓲ ꓬꓳ-ꓦ ꓕꓳ 10 ꓕꓱ 14 ꓝꓲꓸ ꓗꓪ ꓥ ꓟꓲ ꓥꓪ ꓮ ꓣꓳ ꓠꓯ ꓥꓪ ꓔꓯ ꓢꓷꓸˍ ꓡꓳ ꓙꓳ꓿ ꓥꓪ ꓟꓲ ꓥꓪ ꓮ ꓣꓳ ꓔꓯ ꓢꓷꓸˍ ꓡꓳ ꓕꓲ ꓐꓯ ꓖꓴ ꓠꓲꓹ ꓥ꓿ ꓪꓴ-ꓢ ꓠꓯ ꓣꓳ ꓮ ꓣꓳ ꓡꓳꓸ ꓒ ꓥ ꓡꓳ ꓥ꓿ ꓢꓲ ꓒꓽ ꓬꓰ-ꓢꓴ ꓠꓯ ꓣꓳ ꓮ ꓣꓳ ꓡꓳꓸ ꓒ ꓥ ꓡꓳ꓿ ꓖꓳ ꓕꓯ ꓣꓳ ꓠꓽ ꓣꓳ ꓢꓲ ꓒꓽ ꓔꓯ ꓣꓳ ꓢꓷꓸ ꓠ ꓗꓹ ꓥ ꓥ꓿ ꓣꓳ ꓪꓴ-ꓢ ꓔꓯ ꓣꓳ ꓢꓷꓸ ꓠ ꓗꓹ꓾ ꓪꓴ-ꓢ ꓥ ꓟꓲ ꓣꓳ ꓔꓯ ꓢꓷꓸˍ ꓡꓳ ꓥ꓿ ꓝꓮꓲ ꓕꓲ ꓫꓵꓽ ꓪꓴ-ꓢ ꓤ ꓠꓱ ꓕꓲ ꓣꓳ ꓥ ꓕꓲ ꓠꓯ ꓥ꓾ 9 ꓝꓲꓸ ꓗꓪ ꓥ꓾ ꓙꓳ ꓗꓪ 9 ꓝꓲꓸ ꓗꓪ ꓮ ꓡꓲ ꓕꓲ ꓫꓵꓽ ꓥ ꓐꓯ ꓕꓯ ꓪꓴ-ꓢ ꓤ ꓠꓱ ꓥ ꓕꓲ ꓠꓯ ꓪꓴ-ꓢ ꓡꓰ ꓦꓵꓻ ꓔ ꓟ ꓮꓽ ꓟ ꓥ ꓟꓲ ꓚꓱꓹ ꓡꓯꓼ ꓫꓵ ꓟꓽ ꓬꓰ ꓔꓬ ꓙꓳ꓿ ꓪꓴ-ꓢ ꓤ ꓠꓱ ꓕꓲ ꓣꓳ ꓚꓵ ꓥ ꓐꓷ ꓕꓯ ꓠꓯ ꓥ ꓚꓱꓹ ꓡꓯꓼ ꓫꓵ ꓟꓽ ꓬꓰ ꓔꓬ ꓥ꓿ ꓚꓱꓹ ꓬꓰ ꓗꓷ ꓡꓳ ꓐꓯ ꓥ ꓟꓲ ꓮ ꓥ ꓚꓱꓹ ꓕꓲ ꓑ ꓬꓰ ꓕꓽ ꓥ ꓕꓱ ꓟ ꓠꓽ ꓠꓲ ꓟꓽ ꓙꓳˍ ꓕꓱ ꓟ ꓠꓲ ꓚꓱꓹ ꓥꓳ ꓐꓰ ꓢꓲ ꓢꓷꓸ ꓢꓲ ꓠꓲ ꓥꓳ ꓡꓰ ꓡꓯꓼ ꓫꓵ ꓟꓽ ꓬꓰ ꓚꓬꓹ ꓬꓰˍ ꓟ ꓕꓱ ꓟ ꓠꓽ ꓠꓲ ꓪꓴ-ꓢ ꓤ ꓠꓱ ꓥ ꓡꓳ ꓥ꓿ ꓖꓳ ꓠꓲ ꓪꓴ-ꓢ ꓤ ꓠꓱ ꓘꓴꓽ ꓠꓯꓸ ꓗꓪ ꓠꓲ ꓚꓱꓹ ꓟꓽ ꓙꓳ꓿ ꓮ ꓡꓲ ꓐꓯ ꓠꓯ ꓥ ꓚꓱꓹ ꓬꓰ ꓠꓹ ꓟ ꓓꓴꓽ ꓙꓽ ꓥ ꓟꓲ ꓥꓳ ꓡꓰ ꓪꓴꓸ ꓕꓲ ꓑꓹ ꓗꓪ ꓥ ꓠꓽ ꓠꓲ ꓪꓴ-ꓢ ꓪꓴꓸ ꓕꓲ ꓟ ꓪꓴ-ꓢ ꓟꓽ ꓠꓲ ꓒꓴˍ ꓐꓯ ꓟ ꓔꓯ ꓣꓳ ꓢꓷꓸ ꓕꓽ ꓣꓳ ꓡꓯꓼ ꓫꓵ ꓟꓽ ꓬꓰ ꓚꓬꓹ ꓠꓹ ꓟ ꓥ ꓡꓳ ꓥ꓿ ꓕꓱ ꓕꓯ ꓠꓯ ꓪꓴ-ꓢ ꓤ ꓠꓱ ꓥ ꓡꓳ꓿ ꓖꓳ ꓟ ꓠꓯ ꓝꓴꓲ ꓔꓯ ꓟꓳꓸ ꓐꓯ ꓥꓳ ꓐꓯ ꓕꓯ ꓠꓯ ꓥ ꓮ ꓡꓲ ꓐꓯ ꓠꓯ ꓮꓽ ꓟꓴ ꓗꓪ ꓬꓲ ꓕꓯ ꓢꓲ ꓗꓪ 5 ꓝꓲꓸ 6 ꓝꓲꓸ ꓗꓪ ꓥ ꓟꓲ ꓮ ꓡꓲ ꓐꓯ ꓠꓯ ꓪꓴ-ꓢ ꓠꓯꓸ ꓗꓪ ꓠꓯ ꓝꓴꓲ ꓟꓽ ꓙꓳ ꓐꓯˍ ꓥꓳ ꓡꓰ꓿ ꓖꓳ ꓕꓯ ꓪꓴ-ꓢ ꓠꓯ ꓝꓴꓲ ꓙꓳ ꓫꓵꓽ ꓪꓴ-ꓢ ꓟꓽ ꓥ꓿ ꓪꓴ-ꓢ ꓠꓯꓸ ꓗꓪ ꓠꓯ ꓝꓴꓲ ꓟꓽ ꓙꓳ꓾ ꓟꓽ ꓫꓵꓽ ꓟꓽ ꓫꓬ ꓟ ꓟꓽ ꓙꓳ꓿ ꓖꓳ ꓥ ꓕꓯ ꓠꓯ ꓣꓳ ꓥ ꓟꓲ ꓬꓲ ꓤ ꓠꓴ ꓥ ꓕꓯ ꓣꓳ ꓠꓯꓸ ꓗꓪ ꓟꓲ ꓝꓴꓲ ꓕꓱ ꓟ ꓣꓳ ꓠꓯꓸ ꓗꓪ ꓥ ꓟꓲ ꓙꓳ ꓝꓲ ꓠꓹ ꓟꓽ ꓔ ꓥ꓿ ꓝꓮꓲ ꓝꓴꓲ ꓐꓯˍ ꓟ ꓔꓯ ꓟꓳꓸ ꓬꓲ ꓟꓸ ꓟꓲ ꓠꓯ ꓥ꓾ ꓝꓴꓲ ꓐꓯˍ ꓟ ꓕꓱ ꓟ ꓠꓯ ꓔꓶ ꓙꓱꓼ ꓔꓯ ꓧꓶꓸ ꓡꓰˍ ꓟ ꓥ꓾ ꓥ ꓠꓯ ꓔꓶ ꓙꓱꓼ ꓔꓯ ꓟꓽ ꓬꓯꓼ ꓡꓰˍ ꓟ ꓔꓯ ꓟꓳꓸ ꓐꓯˍ ꓟ ꓥ ꓡꓳ꓿ ꓪꓴ-ꓢ ꓬꓲ ꓗꓷ ꓔ ꓟ ꓔꓶ ꓙꓱꓼ ꓔꓯ ꓟꓽ ꓥ ꓥ ꓠꓱꓸ ꓐꓯꓼ ꓕꓲ ꓚꓱꓹ ꓗꓪ ꓗꓷ ꓫꓵꓽ ꓕꓱ ꓟ ꓬꓲ ꓟꓸ ꓟꓲ ꓕꓱ ꓟ ꓡꓰ ꓐꓯˍ ꓥꓳ ꓥ꓿ ꓝꓮꓲ ꓠꓯ 3 ꓕꓱ 4 ꓝꓲꓸ ꓗꓪ ꓥ ꓟꓲ ꓙꓵꓽ ꓗ ꓔꓯ ꓟꓽ ꓛꓳˍ ꓟ ꓟꓲ ꓝꓴꓲ ꓥ ꓡꓳ ꓐꓰ ꓕꓱ ꓡꓱ ꓐꓰ ꓮꓽ ꓟꓴ ꓗꓪ ꓣꓳ ꓮꓽ ꓢꓴ ꓕꓯ ꓵ ꓗꓷ ꓟ ꓘꓴ ꓠꓯꓸ ꓗꓪ ꓣꓳ ꓕꓱ ꓐꓰ ꓡꓳꓸ ꓟꓳ ꓪ ꓓꓻˍ ꓡꓳ ꓥ꓿ ꓖꓳ ꓕꓯ ꓠꓯ ꓮ ꓡꓲ ꓕꓲ ꓫꓵꓽ ꓮ ꓡꓲ ꓫꓵꓽ ꓠꓯ ꓝꓴꓲ ꓐꓯˍ ꓡ ꓐꓯ ꓕꓯ ꓥꓳ ꓡꓰ ꓮ ꓡꓲ ꓫꓵꓽ ꓠꓯ ꓝꓴꓲ ꓥ꓿ ꓮ ꓡꓲ ꓫꓵꓽ ꓔꓯ ꓝꓴꓲ ꓐꓯˍ ꓐꓯ ꓕꓯ ꓠꓲ ꓬ-ꓗꓴ ꓕꓳ ꓶ 4 ꓕꓱ 17 ꓝꓲꓸ ꓗꓪ ꓥ ꓟꓲ ꓐꓳ ꓔ ꓡꓳ꓿ ꓬ-ꓗꓴ ꓕꓳ ꓶ 4 ꓕꓱ 17 ꓝꓲꓸ ꓗꓪ ꓡꓰ ꓐꓯˍ ꓕꓯ ꓙꓲˍ ꓟ ꓔꓯ ꓢꓷꓸ ꓢꓷꓸ ꓟꓽ ꓬꓰˍ ꓟ ꓠꓯ ꓝꓴꓲ ꓥ ꓡꓳ ꓐꓰ ꓐꓯˍ ꓡꓳ ꓥ꓿ ꓣꓳ ꓕꓲ ꓫꓵꓽ ꓫꓵꓽ ꓗꓪ ꓣꓳ ꓛꓳ ꓙꓳˍ ꓟ ꓮꓽ ꓙꓵ ꓗꓪ ꓥ ꓠꓽ ꓠꓲ ꓕꓱ ꓡꓱ ꓬꓰ ꓙꓲꓽ ꓙꓳˍ ꓥ꓾ ꓕꓲ ꓬꓰ ꓓꓽ ꓟ ꓠꓲ ꓟꓽ ꓙꓳˍ ꓐꓰ ꓢꓷꓸ ꓥꓳ ꓡꓰ ꓢꓷꓸ ꓢꓷꓸ ꓠꓲ ꓟꓽ ꓬꓰ ꓥ꓿ ꓕꓲ ꓟ ꓠꓯ ꓝꓴꓲ ꓥ ꓡꓳ꓿ ꓔꓯ ꓥꓳ ꓢꓲ ꓕꓲ ꓫꓵꓽ ꓫꓵꓽ ꓟꓽ ꓙꓲˍ ꓟ ꓬꓰ ꓔꓬ ꓐꓯ ꓥ ꓣꓳ ꓠꓯ ꓘꓶꓸ ꓖꓶ ꓙꓲꓽ ꓙꓳˍ ꓡꓳ꓿ ꓖꓶ ꓡꓰ ꓥ ꓟꓲ ꓣꓳ ꓟꓽ ꓘꓶꓸ ꓖꓶ ꓮ ꓘꓶꓸ ꓖꓶ ꓠ ꓔ ꓥꓳ ꓡꓰ ꓥ ꓟꓲ ꓟꓽ ꓘꓶꓸ ꓖꓶ ꓥ꓿ ꓥ ꓠꓯ ꓬꓲ ꓕꓲ ꓫꓵꓽ ꓬꓰ ꓥꓪ ꓐꓯ ꓥ ꓟꓲ ꓥ ꓠꓯ ꓣꓳ ꓠꓽ ꓠꓲ ꓕꓲ ꓡꓰ ꓬꓰ ꓠ ꓔ ꓐꓯ ꓠꓴ ꓟ ꓔꓯ ꓣꓳ ꓢꓷꓸ ꓢꓷꓸ ꓠꓲ ꓟꓽ ꓬꓰ ꓥ ꓠꓯ ꓙꓲˍ ꓟ ꓟꓲ ꓕꓲ ꓫꓵꓽ ꓗꓪ ꓥ ꓟꓲ ꓕꓲ ꓑꓹ ꓥ ꓠꓽ ꓙꓲˍ ꓟ ꓟꓲ ꓕꓲ ꓟ ꓥ ꓬꓰ ꓠ ꓔ ꓥ ꓟꓳꓻ ꓡꓱ ꓫꓬꓼ ꓠꓲ ꓠꓱꓸ ꓐꓯꓼ ꓢꓴ ꓬꓰ ꓠꓹ ꓟ ꓐꓱ ꓛꓬ ꓔ ꓓꓴ ꓟꓽ ꓥ ꓥ꓿ ꓥ ꓟꓳꓻ ꓫꓬꓼ ꓠꓲ ꓥ ꓬꓰ ꓠ ꓔ ꓥ ꓐꓯ ꓠꓴ ꓟ ꓣꓳ ꓕꓱ ꓡꓱ ꓢꓷꓸ ꓢꓷꓸ ꓣꓳ ꓟꓽ ꓬꓰ ꓬꓰ ꓕꓲ ꓛꓬ ꓥꓳ ꓐꓯ ꓠꓽ ꓣꓳ ꓠꓯꓸ ꓗꓪ ꓖꓶ ꓟꓽ ꓙꓲˍ ꓟ ꓒꓱꓼ ꓡ ꓥꓳ ꓥ꓿ ꓕꓱ ꓟ ꓠꓲ ꓙꓲˍ ꓟ ꓔꓯ ꓢꓷꓸ ꓢꓷꓸ ꓟꓽ ꓬꓰˍ ꓟ ꓠꓯ ꓝꓴꓲ ꓥ ꓡꓳ ꓐꓰ ꓐꓯˍ꓿ ꓝꓮꓲ ꓣꓳ-ꓟ ꓕꓳ 14 ꓕꓱ 23 ꓝꓲꓸ ꓗꓪ ꓟ ꓥ ꓟꓲ ꓙꓵꓻ ꓠꓲꓹ ꓗꓪ ꓐꓰ ꓟꓽ ꓥ ꓟ ꓮꓸ ꓫꓵˍ ꓟꓲ ꓝꓴꓲ ꓥ ꓡꓳ ꓐꓰ ꓕꓱ ꓡꓱ ꓐꓯˍ ꓡꓳ ꓥ꓿ ꓕꓱ ꓟ ꓟꓸ ꓟꓲ ꓝꓲ ꓕꓱ ꓟ ꓗꓪ ꓠꓯꓸ ꓗꓪ ꓜꓽ ꓓꓳˍ ꓟ ꓔꓲ ꓟꓳ ꓕꓲ ꓐꓯ ꓔ ꓟ ꓥ ꓡꓳ꓿ ꓖꓳ ꓡꓱ ꓥ ꓟꓲ ꓣꓳ ꓮꓸ ꓡꓲ ꓫꓵꓽ ꓕꓲ ꓫꓵꓽ ꓬꓰ ꓥ ꓟꓲ ꓥ ꓣꓳ ꓙꓵꓻ ꓠꓲꓹ ꓗꓪ ꓐꓰ ꓬꓰ ꓠ ꓔ ꓙꓳ ꓥ꓿ ꓜꓽ ꓓꓳˍ ꓥ ꓣꓳ ꓙꓵꓻ ꓠꓲꓹ ꓗꓪ ꓐꓰ ꓜꓽ ꓓꓳ ꓠ ꓔ꓿ ꓮ ꓡꓲ ꓫꓵꓽ ꓥ ꓙꓵꓻ ꓠꓲꓹ ꓟꓽ ꓐ ꓟ ꓮꓽ ꓙꓵ ꓠꓯ ꓝꓴꓲ ꓥ ꓡꓳ ꓐꓰ ꓕꓱ ꓡꓱ ꓐꓯˍ ꓡꓳ ꓥ꓿ ꓝꓮꓲ ꓬꓲ ꓟꓶ ꓕꓲ ꓟ ꓗꓪ ꓣꓳ ꓪꓴ-ꓢ ꓤ ꓠꓱ ꓚꓵ ꓕꓲ ꓣꓳ ꓥ ꓐꓳ ꓕꓯ ꓠꓯ ꓥ 10 ꓝꓲꓸ ꓗꓪ ꓐꓯ ꓔ ꓟ ꓘꓴ ꓠꓯꓸ ꓗꓪ ꓣꓳ ꓡꓳꓸ ꓟꓳ ꓪ ꓠꓯ ꓠꓴ ꓠꓲꓹ ꓙꓳ ꓢꓴ ꓥ ꓠ ꓗꓹ ꓡꓳ꓿ ꓠꓴ ꓠꓲꓹ ꓙꓳˍ ꓟ ꓤ ꓠꓱ ꓬꓰ ꓠ ꓗꓹ ꓡꓳ꓿ ꓕꓱ ꓗꓪ ꓢꓴ ꓔꓯ 10 ꓝꓲꓸ ꓗꓪ ꓠꓯ ꓬꓲꓼ ꓤ ꓠꓱ ꓤ ꓔꓯ ꓟꓽ ꓠꓬꓲ ꓢꓴ ꓠꓯ ꓪꓴ-ꓢ ꓤ ꓠꓱ ꓟꓽ ꓥ ꓐꓯˍ ꓥ꓿ ꓖꓳ ꓡꓱ ꓕꓯ ꓥꓪ ꓡꓰ ꓟ-ꓕꓲ-ꓕꓳ 22 ꓕꓱ 37 ꓝꓲꓸ ꓗꓪ ꓐꓰ 39 ꓝꓲꓸ ꓗꓪ ꓠꓯ꓾ ꓟ-ꓕꓲ-ꓕꓳ 22 ꓕꓱ 37 ꓝꓲꓸ ꓗꓪ ꓐꓰ 30 ꓝꓲꓸ ꓗꓪ ꓠꓯ ꓥ꓾ 39 ꓝꓲꓸ ꓗꓪ ꓠꓯ ꓕꓴ ꓪ ꓓꓽ ꓟ ꓠꓬꓲ ꓟ ꓕꓲ ꓐꓯ ꓔ ꓟ ꓔꓯ ꓣꓳ ꓡꓳꓸ ꓟꓳ ꓪ ꓓꓻ ꓡꓳ꓿ ꓓꓰꓳ ꓕꓲ ꓟ ꓥꓪ ꓡꓰ ꓕꓴ ꓪ ꓓꓽ ꓟ ꓕꓲ ꓟ ꓠꓯ ꓠꓴ ꓪꓴ-ꓢ ꓔꓯ ꓕꓲ ꓠꓲꓹ ꓟ ꓡꓱꓸ ꓕꓲ ꓶꓻ ꓟꓬ ꓡꓱꓸ ꓕꓲ ꓙꓽ ꓠꓬꓲ ꓡꓱꓸ ꓠꓲꓹ ꓠꓵ ꓠ ꓗꓹ ꓡꓳ ꓐꓰ ꓐꓯˍ ꓡꓳ꓿ ꓥ ꓕꓲ ꓟ ꓠꓯ ꓕꓴ ꓪ ꓠꓽ ꓮꓽ ꓘꓶꓸ ꓪꓴꓽ ꓟ ꓕꓲ ꓟ ꓥꓳ꓿ ꓝꓮꓲ ꓠꓬꓲ ꓟ ꓕꓲ ꓟ ꓠꓯ ꓥ ꓠꓴ ꓚꓲ ꓛꓬ ꓔꓯ ꓠꓲꓹ ꓠꓵˍ ꓟ ꓡꓰ ꓐꓰ ꓠꓴ ꓠꓴ ꓛꓳꓽ ꓕꓲ ꓛꓳꓽ ꓔꓯ ꓠꓲꓹ ꓠꓵ ꓠ ꓗꓹ ꓡꓳ ꓐꓰ ꓕꓲ ꓡꓰ ꓐꓯˍ ꓡꓳ꓿ ꓥ ꓕꓱ ꓕꓱ ꓟ ꓠꓯ ꓥ ꓟꓽ ꓓ ꓟ ꓢ ꓙꓳ ꓠ ꓗꓹ ꓟ ꓠꓯ ꓣꓳ ꓪꓴ-ꓢ ꓤ ꓠꓱ ꓕꓲ ꓣꓳ ꓥ ꓐꓯ ꓕꓯ ꓠꓯ ꓣꓳ ꓠꓯ ꓗꓪ ꓠꓴ ꓠꓲꓹ ꓙꓳ ꓠ ꓗꓹ ꓡꓳ ꓥ꓿ ꓕꓲ ꓡꓱ ꓕꓳ ꓶ 13 ꓕꓱ 13 ꓝꓲꓸ ꓗꓪ ꓥ ꓟꓲ ꓥ ꓮ ꓟꓶ ꓢ ꓠꓯ ꓙꓳ ꓙꓵꓻ ꓠꓲꓹ ꓙꓳˍ ꓡꓳ꓾ ꓥꓳ ꓡꓳꓸ ꓓꓴ ꓙꓳˍ ꓡꓳ꓾ ꓠꓴ ꓠꓲꓹ ꓕꓱ ꓢ ꓫꓵꓽ ꓙꓳˍ ꓡꓳ꓿ ꓙꓳ ꓖꓳ ꓡꓱ ꓥ ꓟꓲ ꓕꓱ ꓢ ꓫꓵꓽ ꓟ ꓗꓴ ꓠꓯꓸ ꓗꓪ ꓪ ꓜꓲ ꓟꓽ ꓓ ꓪꓴꓽ ꓡꓳ ꓬꓰˍ ꓟ ꓠꓯ ꓠꓴ ꓠꓲꓹ ꓥ ꓡꓳ ꓐꓰ ꓐꓯˍ ꓡꓳ ꓥ꓿ ꓖꓳ ꓕꓯ ꓠꓯ ꓣꓳ ꓪꓴ-ꓢ ꓤ ꓠꓱ ꓕꓲ ꓣꓳ ꓘꓴ ꓠꓯꓸ ꓗꓪ ꓠꓯ ꓪꓴ-ꓢ ꓔꓯ ꓠꓲꓹ ꓠꓴˍ ꓟ ꓥꓳ ꓡꓰ ꓕꓱ ꓟ ꓙꓳˍ ꓕꓯ ꓠꓯ ꓪꓴ-ꓢ ꓔꓯ ꓠꓲꓹ ꓠꓴˍ ꓑꓶꓸ ꓓꓴ ꓙꓲˍ ꓟ ꓥ ꓟꓲ ꓣꓳ ꓠꓲꓹ ꓫꓵˍ ꓟ ꓣꓳ ꓠꓲꓹ ꓫꓵ ꓡ ꓥꓳ ꓥ꓿ ꓙꓲˍ ꓟ ꓟꓬꓱꓽ ꓥ ꓟꓲ ꓣꓳ ꓬꓰ ꓠꓲꓹ ꓫꓵˍ ꓟ ꓓꓳ ꓡ ꓥꓳ꓿ ꓪꓴ-ꓢ ꓔꓯ ꓠꓲꓹ ꓠꓴˍ ꓕꓯ ꓪꓴ-ꓢ ꓔꓯ ꓫꓱꓸ ꓖꓶ ꓠꓲꓹ ꓫꓵˍ ꓟ ꓣꓳ ꓠꓲꓹ ꓟ ꓘꓴ ꓠꓯꓸ ꓗꓪ ꓙꓳ ꓡ ꓥꓳ ꓥ꓿ ꓖꓳ ꓕꓯ ꓪꓴ-ꓢ ꓔꓯ ꓠꓲꓹ ꓠꓴˍ ꓕꓯ ꓠꓯ ꓣꓳ ꓠꓴ ꓛꓳꓽ ꓕꓲ ꓛꓳꓽ ꓔꓯ ꓥ ꓟꓲ ꓪꓴ-ꓢ ꓠꓽ ꓥ ꓔꓯ ꓕꓲ ꓠꓯꓸ ꓖꓪ ꓛꓲ ꓠꓲꓹ ꓠꓴ ꓕꓯ ꓠꓯ ꓥꓪ ꓥ ꓟꓲ ꓠꓴ ꓛꓳꓽ ꓕꓲ ꓛꓳꓽ ꓔꓯ ꓕꓲ ꓠꓲꓹ ꓠꓴ ꓠ ꓗꓹ ꓐꓰ ꓟ ꓔꓯ ꓬꓲ ꓓꓻ ꓬꓲ ꓕꓲ ꓓꓳ ꓡ ꓥꓳ ꓥ꓿ ꓖꓳ ꓡꓱ ꓠꓲ ꓟꓽ ꓓ ꓟ ꓠꓯ ꓣꓳ ꓪꓴ-ꓢ ꓔꓯ ꓠꓲꓹ ꓠꓴˍ ꓟ ꓐꓰ ꓣꓳ ꓠꓴ ꓛꓳꓽ ꓕꓲ ꓛꓳꓽ ꓔꓯ ꓠꓲꓹ ꓠꓴˍ ꓟ ꓠꓴ ꓠꓲꓹ ꓕꓲ ꓟ ꓙꓳ ꓠ ꓗꓹ ꓡꓳ ꓐꓯ ꓟ ꓔꓯ ꓟꓳꓸ ꓓꓴ ꓕꓲ ꓡꓰ ꓐꓰ ꓢꓳ ꓟꓶˍ ꓡꓳ ꓥ꓿ ꓖꓳ ꓡꓱ ꓠꓬꓲ ꓣꓳ ꓠꓲꓹ ꓠꓲ ꓣꓳ ꓢꓯꓸ ꓔꓬ ꓟ ꓕꓲ ꓑꓹ ꓗꓪ ꓣꓳ ꓮ ꓡꓲ ꓫꓵꓽ ꓕꓲ ꓫꓵꓽ ꓬꓰ ꓥ ꓟꓲ ꓥ꓾ ꓣꓳ ꓠꓲꓹ ꓒꓴꓽ ꓠꓲꓹ ꓡꓱ ꓪꓴ-ꓢ ꓔꓯ ꓠꓲꓹ ꓠꓴˍ ꓟ ꓠꓲꓹ ꓟ ꓚꓰ ꓗꓪ ꓐꓰ ꓬꓰ ꓠ ꓗꓹ ꓡꓳ ꓥ꓿ ꓣꓳ ꓠꓲꓹ ꓟ ꓚꓰ ꓗꓪ ꓐꓰ ꓣꓳ ꓔꓯ ꓠꓲꓹ ꓠꓴ ꓮ ꓡꓲ ꓫꓵꓽ ꓫꓱꓸ ꓖꓶ ꓟꓴꓽ ꓗꓪ ꓫꓱꓸ ꓖꓶ ꓐꓯ ꓥ ꓟꓲ ꓣꓳ ꓞꓳ ꓙꓳ ꓣꓱꓽ ꓬꓰˍ ꓟ ꓮꓽ ꓙꓵ ꓗꓪ ꓥ ꓣꓳ ꓠꓯ ꓪꓴ-ꓢ ꓔꓯ ꓠꓲꓹ ꓠꓴˍ ꓟ ꓠꓲꓹ ꓟ ꓚꓰ ꓗꓪ ꓐꓰ ꓬꓰ ꓠ ꓗꓹ ꓟ ꓔꓯ ꓣꓳ ꓡꓳꓸ ꓟꓳ ꓪ ꓓꓻˍ ꓡꓳ ꓥ꓿ ꓖꓳ ꓡꓱ ꓠꓬꓲ ꓥ ꓠꓲꓹ ꓟꓲ ꓣꓳ ꓫꓵꓽ ꓫꓬ ꓕꓳ ꓶ ꓕꓲ ꓣꓳ ꓕꓳ ꓶ 3 ꓕꓱ 1 ꓝꓲꓸ ꓗꓪ ꓐꓰ 10 ꓝꓲꓸ ꓗꓪ ꓢꓳ ꓗꓷ ꓟ ꓠꓯ ꓥ ꓣꓳ ꓪꓴ-ꓢ ꓤ ꓠꓱ ꓚꓵ ꓕꓲ ꓣꓳ ꓒꓲꓼ ꓡ ꓠꓹ ꓟ ꓥ ꓪꓴ-ꓢ ꓤ ꓪꓴ-ꓢ ꓔꓯ ꓮꓽ ꓐꓽ ꓐꓹ ꓐ ꓐꓰ ꓘꓴ ꓠꓹ ꓟ ꓙꓵꓽ ꓪ ꓕꓱ ꓟ ꓠꓯ ꓢ ꓢ ꓟꓳꓸ ꓫꓵꓽ ꓟ ꓥ ꓐꓷˍ ꓥ꓿ ꓪꓴ-ꓢ ꓠꓽ ꓬꓲ ꓠꓽ ꓣꓳ ꓐꓱ ꓶ ꓮ ꓠꓯ ꓗꓴ ꓛꓲ ꓪꓴꓽˍ ꓟ ꓟꓬꓱꓽ ꓬꓰ ꓗꓷ ꓕꓯ ꓢꓲˍ ꓡꓰ ꓥ ꓠꓯ ꓠꓯ ꓣꓳ ꓠꓯ ꓬꓲ ꓟꓲ ꓔꓯ ꓙꓵꓻ ꓢꓲ ꓬꓲ ꓔꓯ ꓘꓳ ꓣꓴ ꓗꓷ ꓕꓽ ꓗꓷ ꓕꓯ ꓢꓲˍ ꓡꓰ ꓬꓲ ꓔꓯ ꓬꓲ ꓤ ꓠꓱ ꓬꓰ ꓠꓹ ꓟ ꓙꓵꓽ ꓪ ꓣꓳ ꓟꓶˍ ꓐꓷ ꓐꓯ ꓓꓴ ꓟ ꓔꓯ ꓟꓳꓸ ꓥ꓿ ꓝꓮꓲ ꓠꓯ ꓣꓳ ꓬꓲ ꓤ ꓠꓱ ꓒꓲꓼ ꓕꓲ ꓣꓳ ꓥ ꓕꓯ ꓠꓯ ꓥ ꓣꓳ ꓠꓯ ꓚꓲ ꓫꓬꓼ ꓔꓯ ꓮ ꓡꓲ ꓐꓲ ꓫꓵꓽ ꓛꓬ ꓡꓰ ꓝꓲ ꓠ ꓔ꓾ ꓚꓲ ꓫꓬꓼ ꓔꓯ ꓫꓵꓽ ꓛꓬ ꓡꓰ ꓝꓲ ꓠ ꓔ꓾ ꓪꓴ-ꓢ ꓔꓯ ꓢꓷꓸ ꓢꓴ ꓕꓲ ꓣꓳ ꓥ ꓠ ꓔ꓾ ꓝꓴꓲ ꓡꓯꓼ ꓫꓵ ꓟꓽ ꓬꓰ ꓔꓬ ꓢꓴ ꓬꓰ ꓠ ꓔ꓾ ꓥ ꓠꓯ ꓠꓴ ꓠꓲꓹ ꓙꓳ ꓢꓴ ꓕꓲ ꓣꓳ ꓬꓰ ꓠ ꓗꓹ ꓐꓯ ꓟ ꓔꓯ ꓟꓳꓸ ꓥ ꓣꓳ ꓕꓱ ꓡꓱ ꓐꓰ ꓢꓳ ꓟꓶˍ ꓟ ꓥ ꓡꓳ꓿ ꓕꓱ ꓟ ꓟꓽ ꓥ ꓥ ꓠꓱꓸ ꓐꓯ ꓬꓲ ꓫꓵꓽ ꓗꓪ ꓐꓰ ꓓꓳ ꓡ ꓟ ꓠꓯ ꓥꓶˍ ꓟ ꓖꓳ ꓕꓲ ꓣꓳ ꓗꓪ ꓐꓰ ꓓꓳ ꓡ ꓟ ꓥ ꓡꓳ꓿ ꓖꓳ ꓟ ꓠꓯ ꓢ-ꓓꓯ ꓤ ꓠꓴ ꓥ ꓟ ꓬꓲ-ꓢꓷ-ꓡꓰ ꓓꓴ ꓥ ꓡꓳ꓿ ꓥ ꓖꓳ ꓕꓲ ꓪꓴ-ꓢ ꓤ ꓠꓴ ꓬꓰ ꓠꓹ ꓟ ꓔꓯ ꓟꓳꓸ ꓮꓽ ꓟꓬꓹ ꓫꓵ ꓙꓳ ꓡꓳ꓿ ꓖꓶ ꓡꓰ ꓥ ꓟꓲ ꓬꓲ ꓠꓲꓹ ꓟꓲ ꓥ ꓕꓲ ꓖ ꓕꓲ ꓘꓶꓽ ꓤ ꓗꓪ ꓐꓰ ꓣꓴ ꓢꓲ ꓠꓲ ꓕꓲ ꓡꓰ ꓐꓰ ꓣꓳ ꓠꓴ ꓥ ꓮꓽ ꓙꓵ ꓕꓲ ꓡꓰ ꓐꓰ ꓣꓳ ꓚꓲ ꓫꓬꓼ ꓔꓯ ꓥ ꓟꓲ ꓧꓪꓸ ꓛꓲ ꓓꓴ ꓥ ꓡꓴ ꓓꓴ ꓖꓶ ꓡꓴ ꓑ ꓙꓽ ꓗꓷ ꓟꓸ ꓟꓲ ꓥ ꓡꓳ꓿ ꓖꓶ ꓡꓰ ꓐꓰ ꓥ ꓟꓲ ꓣꓳ ꓔꓯ ꓚꓬꓸ ꓕꓲ ꓘꓪ ꓟ ꓠꓽ ꓟ ꓠꓽ ꓕꓲ ꓡꓰ ꓡꓴ ꓖꓶ ꓟ ꓚꓳ ꓘꓶꓽ ꓕꓲ ꓡꓰ ꓐꓰ ꓪꓴ-ꓢ ꓐꓯ ꓘꓶ ꓗꓪ ꓐꓰ ꓣꓳ ꓢꓳ ꓙ ꓡꓯꓽ ꓘꓳ ꓗꓷ ꓟ ꓠꓯ ꓕꓲ ꓗꓪ ꓛꓬ ꓡꓰ ꓥ ꓡꓳ꓿ ꓮꓽ ꓙꓵ ꓢꓲ ꓔꓯ ꓫꓸ ꓟꓳ ꓪ ꓪꓽ ꓘꓴ ꓥꓳ꓿ ꓮꓸ ꓫꓵ ꓟꓲ ꓬꓲ ꓐ ꓡ ꓢꓴ ꓥꓪ ꓠꓴ ꓐꓹ ꓐ ꓪꓴ-ꓢ ꓠꓴ ꓔꓯ ꓫꓸ ꓟꓳ꓿ ꓐꓹ ꓐ ꓠꓲꓹ ꓟꓲ ꓐꓹ ꓐ ꓠꓴ ꓤ ꓠꓴ ꓥꓪ ꓠꓴ ꓠꓯ ꓐꓹ ꓐ ꓠꓴ ꓤ ꓠꓴ ꓒꓬꓱꓼ ꓡ ꓗꓪ ꓛꓲ ꓪꓴ-ꓢ ꓠꓴ ꓠꓯ ꓥꓪ ꓠꓴ ꓐꓱ ꓶ ꓙꓽ ꓖꓶ ꓔ ꓟ ꓠꓴ ꓡꓰ ꓥꓪ ꓠꓴ ꓐꓱ ꓶ ꓬꓲꓼ ꓗꓷ ꓟ ꓟꓲꓽ ꓓꓴꓽ ꓙꓽ ꓟꓶ ꓓꓴ ꓬꓲ ꓫꓵꓽ ꓬꓲ ꓙꓬ ꓟꓬꓹ ꓫꓵꓽ ꓔꓯ ꓐꓹ ꓐ ꓪꓴ-ꓢ ꓥꓪ ꓠꓴ ꓐꓱ ꓶ ꓕꓲ ꓐꓰ ꓬꓲꓼ ꓖꓶ ꓗꓷ ꓟ ꓥ ꓡꓳ꓿ ꓐꓹ ꓐ ꓖꓳ ꓡꓱ ꓠꓲꓹ ꓠꓲꓹ ꓟꓲ ꓥꓪ ꓠꓴ ꓕꓲ ꓗꓪ ꓔꓬ ꓟ ꓠꓴ ꓤ ꓠꓴ ꓐꓴ ꓥꓪ ꓠꓴ ꓮꓽ ꓙꓵ ꓠꓯ ꓪꓴ-ꓢ ꓠꓴ ꓟꓲ ꓔꓯ ꓙꓵꓻ ꓢꓲ ꓠꓴ ꓟꓲ ꓔꓯ ꓘꓳ ꓣꓴ ꓔ ꓢꓴ ꓡꓰ ꓥ ꓡꓳ꓿ ꓖꓳ ꓕꓯ ꓠꓯ ꓐꓹ ꓐ ꓪꓴ-ꓢ ꓠꓴ ꓟꓲ ꓔꓯ ꓙꓵꓻ ꓢꓲ ꓠꓴ ꓔꓯ ꓘꓳ ꓣꓴ ꓗꓷ ꓗꓸ ꓠꓯ ꓐꓹ ꓐ ꓪꓴ-ꓢ ꓥꓪ ꓠꓯ ꓠꓴ ꓤ ꓠꓴ ꓒꓬꓱꓼ ꓡ ꓟ ꓡꓰ ꓐꓰ ꓐꓹ ꓐ ꓪꓴ ꓠꓴ ꓠꓲꓹ ꓒꓴ ꓟ ꓡꓰ ꓐꓰ ꓠꓴ ꓠꓲꓹ ꓡꓶꓽ ꓙꓳ ꓟ ꓡꓰ ꓐꓰ ꓥꓪ ꓠꓴ ꓞꓳ ꓙꓳ ꓬꓲꓼ ꓠ ꓗꓹ ꓟ ꓬꓲ ꓫꓵꓽ ꓬꓲ ꓙꓰ ꓗꓪ ꓐꓹ ꓐ ꓪꓴ-ꓢ ꓳ꓿ ꓠꓲꓹ ꓟꓲ ꓬꓳ-ꓦ ꓕꓳ ꓶ ꓕꓲ ꓬꓳ-� ꓕꓳ ꓶ 3 ꓕꓱ 1 ꓝꓲꓸ ꓗꓪ ꓐꓰ 10 ꓝꓲꓸ ꓗꓪ ꓙꓳ ꓟ ꓡꓰ ꓐꓰ ꓚꓲ ꓛꓬ ꓔꓯ ꓫꓵꓽ ꓛꓬ ꓡꓰ ꓝꓲ ꓠꓹ ꓟ ꓠꓴ ꓔꓯ ꓢꓲ ꓟ ꓗꓪ ꓥ ꓟꓲ ꓪ ꓜꓲ ꓪꓴꓽ ꓟꓴ ꓡ ꓠꓹ ꓟ ꓐꓱ ꓶ ꓐꓹ ꓐ ꓪꓴ-ꓢ ꓳ꓿ ꓪ ꓜꓲ ꓪꓴ-ꓢ ꓥꓪ ꓠꓴ ꓠꓯ ꓠꓴ ꓠꓯ ꓥꓪ ꓔꓯ ꓠꓲꓹ ꓠꓴ ꓟ ꓡꓰ ꓐꓰ ꓐꓹ ꓐ ꓥꓪ ꓪꓴ-ꓢ ꓥꓪ ꓠꓴ ꓥ ꓟꓲ ꓠꓴ ꓔꓯ ꓠꓲꓹ ꓠꓴ ꓐ ꓡ ꓠꓹ ꓟ ꓪꓴ-ꓢ ꓪ ꓜꓲ ꓥꓪ ꓠꓴ ꓘꓴ ꓠꓯꓸ ꓗꓪ ꓕꓲ ꓣꓳ ꓛꓳ ꓛꓳ ꓕꓲ ꓣꓳ ꓠꓲꓹ ꓠꓴ ꓡꓯ ꓘꓳ ꓠꓹ ꓟ ꓠꓴ ꓠꓲꓹ ꓕꓲ ꓟ ꓘꓴ ꓠꓯꓸ ꓗꓪ ꓪ ꓜꓲ ꓪꓴꓽ ꓟꓴ ꓡ ꓠꓹ ꓟ ꓐꓱ ꓶ ꓐꓹ ꓐ ꓪꓴ-ꓢ ꓠꓴ ꓡꓰ ꓟꓲꓽ ꓬꓲꓻ ꓙ ꓡꓯ꓿ ꓪꓴ-ꓢ ꓠꓴ ꓫꓵꓽ ꓫꓬ ꓟ ꓦ ꓡꓰ ꓥꓪ ꓠꓴ ꓘꓴ ꓠꓯꓸ ꓗꓪ ꓟꓲꓽ ꓬꓲꓻ ꓢꓲ ꓠꓲ ꓡꓴꓸ ꓓꓴ ꓖꓶ ꓙ ꓡꓯ ꓐꓰ ꓪꓽ ꓘꓴ ꓟ ꓑ ꓙꓽ ꓟ ꓟꓸ ꓟꓲ ꓕꓲ ꓟ ꓔꓯ ꓥ ꓟꓲ ꓟꓽ ꓟꓲ ꓡꓲ ꓠꓹ ꓟ ꓪꓴ-ꓢ ꓠꓴ ꓬꓲꓻ ꓙ ꓡꓯ ꓐꓰ ꓪꓽ ꓘꓴ ꓕꓯ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓲ ꓡ ꓝꓲ ꓮꓽ ꓙꓵ ꓢꓴ ꓔꓯ ꓮꓽ ꓘꓶꓸ ꓫꓸ ꓟꓳ꓿